ꓪꓴꓸ ꓓꓵ ꓠꓬꓲ ꓠꓸ ꓖꓴ ꓗꓪ ꓪꓴꓸ ꓓꓵ ꓟꓽ ꓠꓬꓲ ꓠꓸ ꓟ ꓑꓶꓸ ꓓꓴ ꓙꓵꓹ ꓒꓶꓽ ꓓꓳ ꓟꓶꓽ ꓘꓴꓽ ꓛꓲ ꓬꓯꓼ ꓒꓬꓹ ꓛꓲ ꓕꓱ ꓡꓱ ꓬꓰ ꓔꓯꓹ ꓕꓽ ꓠꓽ ꓪꓴꓸ ꓓꓵ ꓠꓽ ꓪꓴꓸ ꓓꓵ ꓠꓬꓹ ꓖꓴ ꓠꓽ ꓠꓬꓹ ꓟꓽ ꓠ ꓪꓽ ꓟ ꓕꓲ ꓔ ꓟ ꓑꓶꓸ ꓓꓴ ꓧꓹ ꓡꓯꓽ ꓘꓳ ꓢꓴ ꓗꓪ ꓡꓯꓽ ꓘꓳ ꓢꓴ ꓧꓳꓽ ꓟꓽ ꓠ ꓥꓳ ꓝꓮꓲ ꓟꓽ ꓣꓱꓽ ꓟꓽ ꓟꓯꓹ ꓪꓴꓸ ꓔꓲꓸ ꓪꓴꓸ ꓑ ꓧꓳꓽ ꓖꓰ ꓡ ꓕꓽ ꓞꓳ ꓤ ꓐꓴ ꓕꓲ ꓦꓲ ꓡ ꓞꓳ ꓧꓹ ꓡꓯꓽ ꓘꓳˍ ꓟ ꓠꓬ ꓟꓲꓽ ꓟꓽ ꓒꓬꓱꓼ ꓙꓲꓻ ꓒꓶꓽ ꓓꓳ ꓪꓴꓸ ꓔꓲꓸ ꓪꓴꓸ ꓑ ꓞꓳ ꓙꓳ ꓟꓽ ꓗꓴꓸ ꓥ ꓠꓬ ꓕꓲ ꓦꓲ ꓡ ꓞꓳ ꓢꓲ ꓔꓯ ꓗꓪꓽ ꓫꓵꓽ ꓟꓽ ꓠ ꓬꓲ ꓕꓽ ꓪꓴꓸ ꓕꓲ ꓦꓲ ꓟ ꓧꓶꓽ ꓧꓶꓽ ꓡꓺꓳ ꓡꓯ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓬ ꓮ ꓡꓲ ꓥ ꓟꓲ ꓕꓲ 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 ꓢꓲꓽ ꓢꓲ ꓕꓱ ꓡꓱ ꓢꓯꓸ ꓔꓬ ꓕꓯꓽ ꓢꓲ ꓡꓰ ꓕꓲ ꓦꓲ ꓡ ꓞꓳ ꓗꓳꓸ ꓡꓳ ꓗꓪ ꓤ ꓠꓱ ꓐꓴˍ ꓟꓲ ꓪꓴꓽ ꓡ ꓟꓴ ꓡ꓿ ꓮꓽ ꓐꓽ ꓟ ꓟ ꓧꓹ ꓡꓯꓽ ꓘꓳ ꓟ ꓤ ꓠꓱ ꓐꓴ ꓠꓽ ꓪꓴꓽ ꓡ ꓟꓽ ꓓ꓿ ꓮꓸ ꓫꓵ ꓪꓴꓸ ꓠꓬꓲ ꓪꓴꓽ ꓡ ꓟꓽ ꓓ꓿ ꓖꓯ ꓕꓲ ꓓꓶꓽ ꓟꓽ ꓢꓯꓼ ꓩꓴ ꓡ ꓥꓳ ꓢꓯꓸ ꓥ꓿ ꓟꓽ ꓢꓯꓼ ꓩꓴ ꓡ ꓢꓷꓸ ꓠꓲꓽ ꓡꓰꓳ ꓗꓪ ꓓꓯ ꓟꓽ ꓘꓴ꓾ ꓞꓳ ꓙꓳ ꓚꓱꓽ ꓡꓰꓳ ꓗꓪ ꓟꓸ ꓟꓽ ꓐ ꓡ꓿ ꓕꓱ ꓡꓱ ꓔ ꓪꓳ ꓫꓵꓽ ꓥ ꓪ꓿ ꓖꓳ ꓠꓬꓲ ꓕꓲ ꓦꓲ ꓡ ꓞꓳ ꓪꓴꓽ ꓡ ꓠꓹ ꓟˍ ꓟꓲ ꓪꓴꓸ ꓓꓵ ꓦꓰꓼ ꓖꓴ ꓗꓪ ꓠꓬ ꓪꓴꓸ ꓓꓵ ꓦꓰꓼ ꓠꓹ ꓟˍ ꓟꓲ ꓮꓽ ꓘꓶꓹ ꓣꓳ ꓚꓲˍ ꓐꓷ ꓐꓯ ꓠꓴ ꓟ ꓔꓯ ꓢꓲ ꓥ ꓟ ꓕꓱ ꓗꓪ 3 ꓕꓱ 13 ꓝꓲꓸ ꓗꓪ ꓕꓱ ꓡꓱ ꓐꓳ ꓔ ꓡꓳ꓿ ꓕꓳ ꓶ ꓖꓳ ꓟ ꓠꓬ ꓔꓯꓹ ꓦ ꓢꓴ ꓐꓴ ꓔꓯ ꓮ ꓔꓲ ꓬꓲ ꓗꓴꓷꓼ ꓫꓴ ꓥ ꓕ ꓑꓳꓸ ꓗꓪ ꓔꓯꓹ ꓦ ꓬꓰ ꓝꓸ ꓡꓳ꓿ ꓱ-ꓓ-ꓣꓷ ꓟꓲ ꓔ ꓟ 12 ꓦ 13 ꓠꓬꓲ ꓕꓲ ꓠꓬꓲ ꓗꓪ ꓬꓴ-ꓔ ꓡ ꓞꓳ ꓟꓳꓽ ꓟꓳꓽ ꓡꓯꓸ ꓡꓯꓸ ꓞꓳ ꓑ ꓙꓽ ꓤ ꓟꓶ ꓤ ꓮꓽ ꓙꓵ ꓔꓯ ꓛꓴ ꓛꓰꓹ ꓡꓰ ꓝꓲ ꓠꓹ ꓟ ꓢꓰꓼ ꓗꓷ ꓠꓹ ꓟ ꓟꓶꓽ ꓬꓰ ꓝꓲ ꓠꓹ ꓟ ꓐꓰ ꓬꓲ ꓪꓽ ꓙꓳˍ ꓟ ꓒꓵꓽ ꓶ ꓦꓴ ꓣꓴ ꓠꓹ ꓟ ꓕꓴ ꓪꓽ ꓖꓶ ꓔ ꓡꓳ꓿ ꓗꓴꓷꓼ ꓫꓴ ꓮ ꓡꓲ ꓕꓲ ꓗꓴꓷꓼ ꓗꓪ ꓥ ꓟꓲ ꓠꓴ ꓐ-ꓐꓲ-ꓡꓴ ꓟꓵꓽ ꓗꓪ ꓚꓳꓸ ꓠꓱ ꓙꓳˍ ꓖꓸ ꓡ ꓟꓵꓽ ꓗꓪ ꓛꓲ ꓬꓲ ꓕꓲ ꓬꓹ ꓑꓶ ꓟꓵꓽ ꓗꓪ ꓛꓲ ꓟ ꓔꓯ ꓮꓸ ꓟꓴꓽ ꓜꓶꓽ ꓢꓲ ꓠꓲ ꓕꓳ ꓡꓯꓼ ꓫꓴ ꓟ ꓔꓯꓹ ꓦ ꓬꓲ ꓝꓲ꓿ ꓬꓲ-ꓢꓷ-ꓡꓰ ꓐꓴ ꓮ ꓡꓲ ꓗꓪ ꓔꓬ ꓡꓰ ꓠꓲ ꓤ ꓟꓶ ꓤ ꓔꓯ ꓡꓰ ꓢꓰꓼ ꓤ ꓠꓱ ꓔꓯ ꓡꓰ ꓢꓰꓼ ꓒꓬꓽ ꓑ ꓫꓬꓹ ꓢꓰꓼ ꓩꓴ ꓠꓹ ꓟ ꓕꓳ ꓶ ꓕꓱ ꓟ ꓐꓳ ꓔ ꓐꓷ ꓐꓰ ꓢꓷ ꓪ ꓓꓻ ꓡꓳ꓿ ꓕꓱ ꓡꓱ ꓗꓷ ꓡꓰ ꓟ ꓤ ꓟꓶ ꓠꓬꓲ ꓠꓯꓸꓼ ꓗꓪ ꓱ-ꓓ-ꓣꓷ ꓟꓲ ꓔ ꓟ 13 ꓠꓬꓲ ꓗꓪ ꓕꓳ ꓶ ꓐꓳ ꓢꓲ ꓠꓲ 13 14 ꓠꓬꓲ ꓗꓪ ꓠꓬ ꓬꓲ ꓛꓴ ꓞꓰꓻ ꓗꓪ ꓛꓲ ꓢꓰꓼ ꓠꓹ ꓟ ꓕꓴ ꓪꓽ ꓖꓶ ꓩꓴ ꓗꓷꓳ ꓐꓰ ꓢꓲꓽ ꓫꓬ ꓔꓳ ꓗꓪ ꓢꓳ 3 ꓕꓱ 13 ꓝꓲꓸ ꓗꓪ ꓕꓱ ꓡꓱ ꓡꓳꓸ ꓟꓴˍ ꓡꓳ꓿ ꓖꓳ ꓕꓯ ꓠꓬ 4 ꓕꓱ 4 ꓕꓱ 1 ꓝꓲꓸ ꓗꓪ ꓐꓰ 4 ꓝꓲꓸ ꓗꓪ ꓛꓲ ꓪꓯꓸ ꓕꓯ ꓕꓱ ꓡꓱ ꓟꓳꓻ꓿ ꓕꓱ ꓡꓱ ꓬꓰ ꓗꓷ ꓟ ꓮꓽ ꓙꓵ ꓔꓯ ꓟꓽ-ꓓꓷ-ꓘꓷ ꓢꓷꓸ ꓡꓰ ꓠꓬ ꓬꓲ ꓐꓴ ꓞꓶꓽ ꓚꓵꓹ ꓧꓽ ꓗꓷ ꓢꓲ ꓓꓻ ꓖꓶ ꓟꓶ ꓪ ꓢꓲ ꓠꓬꓲ ꓘꓴꓽ ꓦ ꓗꓪ ꓠꓬꓲꓸ ꓠꓸ ꓠꓬꓲ ꓡꓳ ꓒꓱ ꓠꓯꓸꓼ ꓗꓪ ꓙꓰ ꓢꓲ ꓢꓯꓼ ꓓꓽ ꓟ ꓡꓰ ꓮꓽ ꓘꓶꓸ ꓥꓴꓽˍ ꓡꓳ꓿ ꓬꓲ ꓠꓬ ꓪ ꓔꓲ ꓗꓹ ꓘꓶꓽ ꓓꓴꓽ ꓗꓪ ꓛꓲˍ ꓡꓰꓽ ꓙꓰˍ ꓡꓳ꓿ ꓮ ꓡꓲꓳ ꓐꓯ ꓠꓬ ꓓꓻ ꓖꓶ ꓟꓶ ꓪ ꓔ ꓢꓴ ꓮꓽ ꓟ ꓥ ꓟꓲ ꓪ ꓔꓲ ꓗꓹ ꓘꓶꓽ ꓗꓪ ꓓꓵ ꓙꓰ ꓟꓽ ꓓ꓿ ꓪ ꓔꓲ ꓕꓵꓼ ꓪ ꓐꓰ ꓕꓵꓼ ꓘꓶꓽ ꓔꓯ ꓔꓯꓹ ꓛꓲ ꓬꓰˍ ꓟ ꓗꓴꓷꓼ ꓫꓴ ꓥ ꓕ ꓑꓳꓸ ꓗꓪ ꓬꓴ-ꓔ ꓡ ꓞꓳ ꓐꓴ ꓗꓳ ꓡꓳ ꓗꓪ ꓜꓽ ꓓꓴ ꓚꓲꓸ ꓠꓬꓲ ꓥꓳ ꓠꓬꓲ ꓮꓸ ꓛꓬꓹ ꓙꓱ ꓠꓬꓲ ꓬꓰ ꓢꓲ ꓬꓲ ꓓꓽ ꓟ ꓫꓸ ꓙꓽˍ ꓡꓳ꓿ ꓖꓳ ꓡꓱ ꓢꓲ ꓮꓽ ꓟꓬꓹ ꓠꓬꓲ ꓓꓻ ꓖꓶ ꓟꓶ ꓪ ꓢꓲ ꓪꓽ ꓘꓴꓽ ꓦ ꓗꓪ ꓠꓬꓲꓸ ꓠꓸ ꓔꓬ ꓡꓳ꓿ 5 ꓝꓲꓸ ꓗꓪ ꓵ ꓠꓲ ꓖꓳ ꓕꓯ ꓵ-ꓢꓲ-ꓕꓱ ꓡꓰ ꓪ ꓔꓲ ꓡꓰ ꓬꓲ ꓔꓯ ꓣꓱꓽ ꓙ ꓠꓹ ꓟ ꓢꓲ ꓗꓷ ꓔ ꓟ ꓪ ꓔꓲ ꓬꓲ ꓞꓳ ꓠꓸ ꓐꓴ ꓗꓪ ꓟ ꓧ ꓕ ꓔꓯ ꓘꓴ ꓔꓯ ꓡ ꓢꓲ ꓕꓱ ꓟ ꓠꓬ ꓮꓸ ꓫꓵ ꓥ ꓟ ꓐꓰ ꓮꓸ ꓫꓵ ꓪꓴꓸ ꓠꓬꓲ ꓕꓱ ꓡꓱ ꓗꓹ ꓟ ꓢꓷꓸ ꓡꓰ ꓠꓹ ꓟ ꓬꓲ ꓔꓯ ꓟ-ꓓꓱ-ꓘꓷ ꓔꓬ ꓗꓪ ꓝꓲ ꓩꓴ ꓗꓷˍ ꓡꓳ꓿ ꓙꓰ ꓝꓲˍ ꓡꓳ꓿ ꓮ ꓡꓲ ꓧ ꓟꓶ ꓠꓶ ꓠꓲ ꓐꓳ ꓩꓴ ꓗꓷˍ ꓟ ꓬꓲ-ꓢꓷ-ꓡꓰ ꓔꓯ ꓛꓳ ꓛꓰꓹ ꓡꓰ ꓝꓲ ꓠꓹ ꓟ ꓕꓳ ꓶ ꓕꓱ ꓟ ꓐꓳ ꓩꓴ ꓡ ꓪ꓿ ꓖꓳ ꓔꓯ ꓟꓳꓻ ꯊꓹ ꓬꓲ-ꓢꓷ-ꓡꓰ ꓞꓳ ꓫꓵꓽ ꓥ ꓔ ꓑꓳꓸ ꓠꓲꓹ ꓟ ꓫꓸ ꓡꓰꓳ꓿ ꓟꓬꓽ ꓐꓲ ꓓꓳ ꓡꓰꓳ꓿ ꓜꓽ ꓡꓰ ꓜꓽ ꓟꓵ ꓟꓽ ꓢꓱ ꓜꓽ ꓓꓴ ꓚꓵꓸ ꓠꓬꓲ ꓪꓽ ꓘꓴ ꓠꓬꓲ ꓬꓰˍ ꓥ ꓙꓳ꓿ ꓟ-ꓓꓱ-ꓘꓷ ꓥ ꓟꓲ ꓬꓲ ꓖꓳ ꓡꓱ ꓔꓲ ꓠꓲ ꓜꓽ ꓓꓴ ꓚꓵꓸ ꓓꓽ ꓖꓶ ꓟꓶ ꓐꓴ ꓟꓶ ꓠꓴ ꓐꓴ ꓞꓶꓽ ꓖꓪꓽ ꓢꓴ ꓠꓲ ꓔꓬ ꓥ ꓐꓯˍ꓿ ꓪ ꓔꓲ ꓟ ꓠꓲ ꓕꓱ ꓟ ꓔꓯ ꓢꓷꓸ ꓡꓰˍ ꓟ ꓑꓶꓸ ꓓꓴ ꓪ ꓔꓲ ꓟ ꓠꓲ ꓐꓴ ꓞꓶꓽ ꓡꓯꓽ ꓘꓳˍ ꓩꓴ ꓥ ꓟꓲ ꓖꓪꓽ ꓟꓽ ꓫꓳ꓿ ꓮ ꓡꓲ ꓔ ꓠꓲ ꓖꓪꓽ ꓟꓽ ꓫꓳˍ ꓠꓲꓹ ꓐꓯ ꓕꓯ ꓬꓲ-ꓢꓷ-ꓡꓰ ꓞꓳ ꓫꓵꓽ ꓔꓯ ꓟꓶꓽ ꓬꓰ ꓝꓲ ꓠꓹ ꓟ ꓙꓵꓽ ꓗ ꓗꓪ ꓕꓳ ꓶ ꓐꓳ ꓒꓲ ꓩꓴ ꓟ ꓑꓶꓸ ꓓꓴ ꓕꓱ ꓟ ꓔꓯ ꓜꓽ ꓠꓲꓹ ꓟ ꓫꓸ ꓢꓲ ꓠꓲ ꓠꓬ ꓐꓲ ꓓꓳ ꓔꓬ ꓫꓵꓽ ꓥ ꓐꓷ ꓐꓰ ꓢꓷꓸ ꓡꓰ ꓪ ꓙꓳ꓿ ꓡꓲ ꓗꓷ ꓟꓽ ꓓ ꓪ ꓔꓲ ꓕꓵꓼ ꓪ ꓓꓳ ꓡ ꓕꓯ ꓦꓬꓼ ꓠꓬꓲ ꓖꓳ ꓟ ꓗꓪ ꓪ ꓔꓲ ꓕꓵꓼ ꓪ ꓐꓯˍ ꓟ ꓠꓬ ꓮ ꓟꓶˍ ꓡꓰ ꓐꓰ ꓕꓯ ꓕꓯ ꓤ ꓫꓵꓽ ꓟꓽ ꓥ꓿ ꓮꓸ ꓓꓲꓽ ꓪꓽ ꓠꓬ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓖꓳ ꓟ ꓕꓯ ꓢ ꓕꓲ ꓘꓶꓻ ꓡꓶꓸ ꓡꓳꓹ ꓟꓽ ꓓ ꓫꓵꓽ ꓪ ꓔꓲ ꓙꓵꓽ ꓗ ꓕꓶꓸ ꓫꓵꓽ ꓦꓬꓼ ꓠꓬꓲ ꓥ꓿ ꓮꓽ ꓠꓱ ꓠꓱ-ꓐꓴ-ꓘꓹ-ꓠꓲ-ꓤ ꓪ ꓔꓲ ꓡꓰ ꓦ ꓐꓬꓱꓽ ꓟꓳˍ ꓟ ꓗꓪ ꓥ ꓟꓲ ꓳꓸ ꓓꓵ ꓠꓬ ꓫꓵ ꓳ' ꓟꓶꓽ ꓠꓬ ꓒꓴ ꓪꓴꓸ ꓡꓰ ꓪ ꓔꓲ ꓙꓵꓽ ꓪ ꓟ ꓕꓲ ꓡꓰ ꓔꓳꓸ ꓫꓵꓽ ꓥꓳ꓿ ꓮ ꓟꓶ ꓣꓳ ꓜꓶꓻ ꓣꓳ ꓦꓬꓼ ꓠꓬꓲ ꓗꓪ ꓛꓲ ꓡ ꓚꓬꓴ ꓠꓱꓸ ꓦꓱꓽˍ ꓐꓰ ꓧꓳ ꓝꓸ ꓡꓯꓽ ꓘꓳˍ ꓟ ꓗꓪ ꓠꓱꓸ ꓠꓲ ꓠꓴꓽ ꓗꓪ ꓣꓳ ꓔꓯ ꓖꓳ ꓗꓪ ꓛꓲ ꓣꓳ ꓕꓲ ꓛꓲ ꓬꓰˍ ꓟ ꓑꓶꓸ ꓓꓴ ꓮ ꓟꓶ ꓠꓬ ꓮꓽ ꓟ ꓙꓵꓽ ꓪ ꓙꓳˍ ꓐꓯ ꓕꓯ ꓑ ꓫꓬꓼ ꓙꓵꓽ ꓪ ꓙꓳ꓿ ꓪ ꓔꓲ ꓙꓵꓽ ꓪ ꓟꓽ ꓙꓳ ꓡꓰꓳ꓿ ꓑ ꓫꓬꓼ ꓠꓲ ꓠꓴ ꓬꓰ ꓐꓯ ꓠꓬ ꓬꓰ꓾ ꓠꓴ ꓬꓰ ꓐꓯ ꓠꓬ ꓬꓰ꓿ ꓮꓽ ꓠꓱ ꓕꓯ ꓪꓴꓸ ꓡꓰ ꓟꓽ ꓥ ꓪ꓿ ꓒ ꓟꓴꓽ ꓒ ꓫꓵ ꓪ ꓔꓲ ꓖꓳ ꓟ ꓖꓳ ꓡꓱ ꓬꓲ ꓣꓳ ꓫꓵꓽ ꓦꓬꓼ ꓠꓬꓲ ꓥ ꓪ꓿ ꓖꓳ ꓡꓱ ꓠꓬꓲ ꓙꓵꓽ ꓪ ꓟ ꓮꓽ ꓘꓶꓹ ꓙꓳˍ ꓟ ꓦꓬꓼ ꓠꓬꓲ ꓥ ꓠꓬꓲ ꓢ ꓢ ꓖꓶ ꓪ ꓔꓲ ꓦꓲ ꓗꓪ ꓖꓶ ꓠꓲꓹ ꓞ ꓮꓽ ꓔꓳ ꓔꓳ ꓫꓬꓼ ꓬꓲ ꓖ ꓟꓽ ꓙꓳ ꓙꓳ ꓓꓵꓽ ꓟꓽ ꓓ ꓟ ꓕꓲ ꓫꓵꓽ ꓥ ꓐꓷ ꓐꓰ ꓢꓷ ꓪ ꓓ꓿ ꓕꓲ ꓗꓪ ꓐꓯ ꓠꓲꓹ ꓫꓸ ꓟ ꓣꓳ ꓔꓯ ꓟꓳꓸ ꓠꓬ ꓕꓱ ꓡꓱ ꓥꓳ꓿ ꓣꓳ-ꓟ 7 ꓕꓱ 24 ꓝꓲꓸ ꓗꓪ꓾ ꓣꓳ-ꓟ 7 ꓕꓱ 24 ꓝꓲꓸ ꓗꓪ ꓕꓱ ꓡꓱ ꓐꓳ ꓔ ꓡꓳ꓿ 7 ꓕꓱ 24 ꓝꓲꓸ꓿ ꓥꓪ ꓠꓬ ꓫꓸ ꓙꓵ ꓟꓶˍ ꓟ ꓡ ꓞꓳ ꓥ ꓡꓳ꓿ ꓫꓵꓻˍ ꓟ ꓗꓳ ꓓꓱ ꓕꓱ ꓟ ꓗꓪ ꓐꓰ ꓥꓪ ꓔꓯ ꓮꓽ ꓟ ꓡꓰ ꓚꓬꓴ ꓓꓳ ꓡ ꓢꓰꓽ꓿ ꓣꓳ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓔꓯ ꓫꓸ ꓟꓴ꓿ ꓖꓳ ꓡꓱ ꓠꓬꓲ ꓥꓪ ꓚꓲ ꓛꓬ ꓠꓽ ꓙꓽ ꓠꓲꓹ ꓠꓯꓸꓼ ꓗꓪ ꓪꓴ-ꓢ ꓙꓵꓽ ꓗ ꓔꓯ ꓣꓱꓽ ꓙˍ ꓡꓳ꓿ ꓖꓳ ꓡꓱ ꓥ ꓟꓲ ꓗꓪ ꓠꓲꓹ ꓡꓶꓽ ꓠꓽ ꓝꓴꓲ ꓙꓵꓽ ꓗ ꓔꓯ ꓣꓱꓽ ꓙˍ ꓡꓳ꓿ ꓐꓯ ꓠꓲꓹ ꓫꓸ ꓟ 24 ꓝꓲꓸ ꓠꓯꓸꓼ ꓗꓪ ꓟꓲ ꓠꓯ ꓞꓳ ꓤ ꓐꓴ ꓠꓬ ꓫꓸ ꓙꓵˍ ꓟ ꓫꓵꓻ ꓟꓳ꓾ ꓫꓵꓻ ꓟꓳ ꓞꓳꓹ ꓠꓷꓼ ꓔ ꓐꓱ ꓫꓵꓽ ꓠꓽ ꓣꓳ-ꓟ ꓕꓳ ꓶ ꓗꓪ ꓢꓲ ꓠꓲ ꓟꓳꓻˍ ꓟꓽ ꓥ ꓠꓬ ꓠꓱꓸ ꓐꓯ ꓮꓽ ꓘꓶꓸ ꓢꓷꓸ ꓪ ꓟꓽ ꓓ꓿ ꓮꓽ ꓠꓱ ꓣꓳ-ꓟ ꓡ ꓞꓳ ꓠꓲ ꓫꓸ ꓙꓵˍ ꓟ ꓠꓬ ꓢꓯꓸ ꓢꓯꓸ ꓟ ꓔꓯ ꓧꓳ ꓛꓲ ꓠꓲꓹ ꓙꓳ ꓫꓵꓻ ꓢꓴ ꓡꓯꓼ ꓒꓯꓹ ꓟ ꓐꓰ ꓢꓯꓸ ꓔ ꓢꓴ ꓡꓯꓼ ꓒꓯꓹ ꓟ ꓞꓳꓹ ꓠꓷꓼ ꓪꓴꓸ ꓓꓵ ꓬꓰ ꓗꓳ ꓓꓵ ꓬꓰ ꓞꓳꓹ ꓮꓽ ꓣꓳ ꓠꓬꓲ ꓙꓳ ꓡꓳ ꓐꓽ ꓶꓻ ꓦ ꓪꓴꓸ ꓗꓪ ꓟ ꓡꓲ ꓖꓰ ꓟꓽ ꓓ꓿ ꓟꓶꓽ ꓞ ꓞ ꓗꓹ ꓠꓬ ꓝꓲ ꓮꓸ ꓙꓬ ꓢꓲꓽ ꓫꓬ ꓝꓲ ꓫꓸ ꓙꓵ ꓫꓬ ꓝꓲ ꓫꓵꓻ ꓟꓳꓻ ꓟ ꓔꓯ ꓦꓴ ꓜꓽ ꓡ ꓢꓯꓸ ꓔ ꓢꓴ ꓟ ꓔꓯ ꓟꓲ ꓜꓽ ꓬꓲ ꓢꓲ ꓠꓲ ꓮꓽ ꓘꓶꓸ ꓫꓸ ꓙꓵ ꓢꓲ ꓫꓵꓻ ꓠ ꓬꓲ ꓣꓳ ꓫꓵꓽ ꓬꓲ ꓡꓲꓽ ꓙꓳ ꓡꓰ ꓙꓳˍ ꓐꓷ꓿ ꓖꓳ ꓡꓱ ꓠꓬꓲ ꓣꓳ-ꓟ ꓘꓴ ꓜꓲ ꓞꓳ ꓔꓯ ꓐꓳ ꓗꓹ ꓕꓯ ꓒꓳ-ꓡꓳ ꓠꓲ ꓕꓲ ꓘꓶꓽ ꓟ ꓔꓯ ꓜꓱꓽ ꓢꓲ ꓫꓵꓻ ꓠ ꓗꓹ ꓟ ꓫꓵꓻ ꓟꓳ ꓞꓳꓹ ꓠꓷꓼ ꓦ ꓟ ꓟꓲ ꓠꓯ ꓡ ꓞꓳ ꓔꓯ ꓮ ꓡꓲ ꓟ ꓠꓲ ꓚꓱꓹ ꓙ ꓐ ꓡ ꓐꓯ ꓕꓯ ꓬꓰ-ꓢꓴ ꓥ ꓪ꓿ ꓬꓰ-ꓢꓴ ꓠꓲ ꓚꓱꓹ ꓙ ꓥ ꓐꓰ ꓐꓳ ꓗꓹ ꓕꓯ ꓣꓳ-ꓟ ꓡ ꓞꓳ ꓠꓬ ꓮꓽ ꓘꓶꓸ ꓙ ꓜꓲꓼˍ ꓙꓳ ꓥꓳ꓿ ꓕꓱ ꓡꓱ ꓗꓷ ꓡꓰˍ ꓟ ꓑꓶꓸ ꓓꓴ ꓬꓲ-ꓢꓷ-ꓡꓰ ꓐꓴ ꓠꓯꓸꓼ ꓗꓪ ꓥ ꓟꓲ ꓳꓸ ꓟ ꓡꓰ ꓐꓰ ꓫꓵꓻ ꓠꓹ ꓟ ꓦꓬꓼ ꓠꓬꓲ ꓛꓲ ꓡꓳ꓿ ꓞꓳ ꓑ ꓙꓽ ꓙꓽ ꓟꓶ ꓤ ꓮꓽ ꓙꓵ ꓔꓯ ꓢꓰꓼ ꓩꓴ ꓠꓹ ꓟ ꓦꓬꓼ ꓠꓬꓲ ꓛꓲ ꓡ ꓪ꓿ ꓕꓱ ꓗꓹ ꓟ ꓑꓶꓸ ꓓꓴ ꓠꓲꓹ ꓟ ꓫꓸ ꓠ ꓔ꓾ ꓫꓸ ꓙꓽ ꓠ ꓔ꓾ ꓥꓴ ꓠ ꓔ꓾ ꓜꓽ ꓜꓽ ꓡꓰ ꓜꓽ ꓟꓽ ꓓ꓾ ꓜꓽ ꓓꓴ ꓚꓲꓸ ꓠ ꓔ꓾ ꓪꓽ ꓘꓴ ꓠ ꓔ ꓐꓯˍ ꓟ ꓬꓲ ꓟꓸ ꓟꓲꓽ ꓟ ꓕꓱ ꓡꓱ ꓔ ꓐꓷ꓿ ꓬ-ꓗꓴ 4 ꓕꓱ 6 ꓝꓲ ꓗꓪ ꓡꓳꓸ ꓠꓬ ꓕꓯ ꓪꓴ-ꓢ ꓠꓽ ꓠꓲꓹ ꓘꓹ ꓢꓴ ꓔꓯ ꓣꓴ ꓞꓰꓻ ꓩꓴ ꓙ ꓣꓳꓽ ꓢꓴ ꓔꓯ ꓛꓵꓽ ꓔꓴ ꓩꓴˍ ꓥ ꓙꓳ꓿ ꓖꓳ ꓠꓬꓲ ꓬꓲ-ꓢꓷ-ꓡꓰ ꓐꓴ ꓥ ꓟꓬꓽ ꓘꓶꓹ ꓙ ꓣꓳꓽ ꓡꓰꓳ꓿ ꓮꓸ ꓫꓵ ꓪꓴꓸ ꓠꓬꓲ ꓙ ꓣꓳꓽ ꓬꓲ ꓪꓽ ꓫꓵꓻ ꓡ ꓓꓴ ꓣꓳ ꓟꓶꓽ ꓡ ꓓꓴ ꓣꓳ ꓖꓳ ꓡꓱ ꓥ ꓟ ꓑꓶꓸ ꓓꓴ ꓪꓴ-ꓢ ꓔꓯ ꓟꓽ ꓧꓪ ꓟꓽ ꓓ ꓗꓷ ꓡꓰ ꓪ ꓐꓰ ꓢꓷ ꓪ ꓓꓻ ꓡꓳ꓿ ꓖꓳ ꓡꓱ ꓗꓷ ꓡꓰ ꓕꓯ ꓠꓬꓲꓸ ꓟꓲ ꓣꓳꓽ ꓔꓯ ꓥ ꓟꓲ ꓟꓲ ꓠꓯ ꓡ ꓞꓳ ꓔꓯ ꓠꓬ ꓮꓸ ꓓꓯꓽ ꓗꓪ ꓐꓰ ꓫꓵꓻ ꓟꓳ ꓟ ꓞꓳ ꓠꓷꓼ ꓩꓴ ꓡ ꓢꓲ ꓠꓲ ꓛꓬꓼ ꓟꓵꓽ ꓜꓽ ꓗꓷ ꓡꓰ ꓠꓹ ꓟ ꓣꓳꓽ ꓐꓱ ꓶˍ ꓟꓲ ꓒꓬꓱꓼ ꓡꓺꓳ꓿ ꓖꓳ ꓡꓱ ꓥ ꓟꓲ ꓪꓴ-ꓢ ꓠꓯꓸꓼ ꓗꓪ ꓙꓽ ꓣꓳ ꓓꓵꓽ ꓙ ꓒꓳꓹ ꓬꓲꓼ ꓡ ꓠꓲꓹ ꓟ ꓡꓶꓸ ꓢꓲ ꓒꓳꓹ ꓬꓲꓼ ꓡ ꓕꓯ ꓬꓰ-ꓢꓴ ꓗꓪ ꓐꓰ ꓣꓳꓽ ꓔꓯˍ ꓟꓲ ꓚꓬꓴ ꓓꓳ ꓡ ꓟ ꓬꓲ ꓟꓸ ꓟꓲꓽˍ ꓟꓲ ꓕꓱ ꓗꓪ ꓐꓯ ꓬꓰ ꓢꓰꓽ ꓡꓳ꓿ ꓡꓲ ꓕꓱ ꓦꓰꓼ ꓝꓲ꓾ ꓡꓲ ꓕꓱ ꓦꓰꓼ ꓝꓲ ꓗꓪ ꓝꓮꓲ ꓠꓬ ꓟ-ꓓꓱ-ꓘꓷ-ꓡꓰ ꓬꓲ ꓔꓯ ꓬꓴ-ꓔ ꓡ ꓞꓳ ꓐꓴ ꓔꓯ ꓛꓴ ꓛꓰꓹ ꓡꓰ ꓝꓲ ꓠꓹ ꓟ ꓫꓴ-ꓫ ꓗꓪ ꓐꓰ ꓕꓳ ꓪꓽ ꓖꓶ ꓗꓷ ꓟ ꓔꓯ ꓔꓯ ꓐꓳ ꓔ ꓟ ꓕꓳ ꓶ ꓕꓲ ꓒꓬꓽ ꓖꓶ ꓩꓴ ꓗꓷ ꓡꓳ꓿ ꓕꓱ ꓟ ꓠꓬ ꓱ-ꓢꓲ-ꓕꓱ ꓔꓯ ꓟꓳꓸ ꓖꓶ ꓠꓹ ꓟ ꓐꓰ ꓢꓷꓸ ꓡꓰ ꓝꓲ ꓠꓹ ꓟ ꓥ ꓢꓲ ꓬꓲ ꓔꓯ ꓪ ꓔꓲ ꓔꓬ ꓗꓪ ꓙꓰ ꓝꓲ ꓢꓲ ꓠꓬꓲ ꓬꓲ ꓚꓲ ꓛꓬ ꓡ ꓞꓳ ꓐꓱ ꓶ ꓪ ꓔꓲ ꓔꓯ ꓓꓰꓽ ꓙ ꓝꓲ ꓠꓹ ꓟ ꓥ ꓪ꓿ ꓞꓳ ꓠꓸ ꓔꓯ ꓠꓬ ꓱ-ꓢꓲ-ꓕꓱ ꓡꓰ ꓝꓲ ꓩꓴ ꓡ꓿ ꓞꓳ ꓟꓳ ꓒ ꓟ-ꓓꓱ-ꓘꓷ ꓔꓬ ꓟ ꓗꓪ ꓝꓲ ꓩꓴ ꓡ ꓢꓲ ꓮꓸ ꓫꓵ ꓪꓴꓸ ꓠꓬꓲ ꓥ ꓟ ꓔꓯ ꓕꓱ ꓡꓱ ꓚꓲꓸ ꓚ ꓡ ꓕꓽ ꓟ-ꓓꓱ-ꓘꓷ-ꓡꓰ ꓠꓬ ꓧ ꓟꓶ ꓠꓶ ꓠꓲ ꓐꓳ ꓔ ꓟ ꓕꓳ ꓶ ꓕꓱ ꓟ ꓔꓯ ꓔꓯ ꓐꓳ ꓢꓲ ꓠꓲ ꓪ ꓔꓲ ꓟ ꓔꓯ ꓡꓯꓽ ꓘꓪ ꓩꓴ꓾ ꓪ ꓔꓲ ꓟ ꓔꓯ ꓖꓶ ꓩꓴ ꓥ ꓐꓯꓳ꓿ ꓕꓱ ꓡꓱ ꓖꓶ ꓩꓴ ꓢꓲ ꓠꓬꓲꓸ ꓟꓲ ꓣꓳ ꓟꓶꓽ ꓖꓴ ꓡ ꓓꓴ ꓬꓰ ꓪ꓿ ꓠꓴ ꓪ ꓔꓲ ꓟ ꓒꓬꓱꓼ ꓡ ꓟ ꓕꓱ ꓟ ꓠꓽ ꓦꓬꓼ ꓠꓬꓲ ꓕꓱ ꓟ ꓐꓱ ꓶ ꓬꓲ-ꓢꓷ-ꓡꓰ ꓞꓳ ꓫꓵꓽ ꓔꓯ ꓚꓬꓴ ꓙ ꓠꓹ ꓟ ꓐꓱ ꓶ ꓥ ꓡꓰ ꓟꓽ ꓢꓷ꓿ ꓖꓳ ꓡꓱ ꓥ ꓟ ꓑꓶꓸ ꓓꓴ ꓠꓴ ꓦ ꓦ ꓕꓽ ꓔꓬ꓿ ꓠꓴ ꓠꓲꓹ ꓟꓽ ꓚꓬꓴ ꓙ ꓡ ꓐꓯ ꓖꓶ ꓪꓴ-ꓢ ꓠꓽ ꓬꓲ ꓓꓻ ꓬꓲ ꓕꓲ ꓚꓱꓹ ꓗꓪ ꓚꓳ ꓬꓲ ꓤ ꓬꓲ ꓠꓱ ꓔꓯ ꓠꓲꓹ ꓟ ꓫꓸ ꓟꓬ ꓐꓲ ꓓꓳ ꓢꓲ ꓓꓵꓽ ꓙ ꓒꓳꓹ ꓬꓲꓼ ꓡ ꓢꓴ ꓔꓯ ꓠꓽ ꓬꓲ ꓓꓻ ꓬꓲ ꓕꓲ ꓚꓱꓹ ꓗꓪ ꓐꓰˍ ꓟꓲ ꓚꓬꓴ ꓙ ꓐ ꓡ ꓥ꓿ ꓖꓳ ꓠꓬꓲ ꓠꓴ ꓖꓶ ꓜꓽ ꓠꓬ ꓠꓴ ꓧꓪꓸ ꓛꓲ ꓐꓯ ꓓꓴ ꓟ ꓕꓱ ꓡꓱ ꓐꓯ ꓩꓴ ꓗꓷ ꓫꓬꓹ ꓐꓷˍ ꓥꓳ꓿ ꓕꓱ ꓡꓱ ꓗꓷ ꓡꓰˍ ꓟ ꓦꓬꓼ ꓠꓬꓲ ꓠꓯꓸꓼ ꓗꓪ ꓚꓬꓴ ꓙ ꓢꓴ ꓗꓪ ꓠꓹ ꓟ ꓮꓽ ꓘꓶꓸ ꓣꓱꓽ ꓬꓯꓼ ꓡꓳ꓿ ꓖꓳ ꓕꓯ ꓪ ꓔꓲ ꓟ ꓡꓲ ꓕꓱ 11 ꓝꓲꓸ ꓗꓪ ꓕꓱ ꓡꓱ ꓐꓯˍ ꓡꓳ꓿ ꓡꓲ ꓕꓱ 11 ꓝꓲꓸ꓾ ꓞꓳ ꓑ ꓤ ꓥ ꓟꓲ ꓤ ꓟꓶ ꓤ ꓥ ꓟꓲ ꓪ ꓔꓲ ꓡꓰ ꓟꓽ ꓘꓴ ꓡ ꓠꓬ ꓬꓲ ꓦꓲ ꓘꓴꓽ ꓗꓪ ꓟ ꓡ ꓙꓳ ꓓꓰ ꓗꓪ ꓓꓵꓽ ꓙꓰˍ ꓠꓬ ꓢꓰꓼ ꓗꓷ ꓠꓹ ꓟ ꓕꓴ ꓪꓽ ꓙꓳˍ ꓟ ꓔꓯ ꓪ ꓔꓲ ꓬꓲ ꓚꓳ ꓑꓸ ꓐꓴˍ ꓐꓰ ꓪ ꓔꓲ ꓬꓲ ꓗꓴꓷꓼ ꓗꓪ ꓟ ꓫꓴ ꓗꓪ ꓟ ꓑ ꓫꓬꓼ ꓐꓴ ꓮꓽ ꓙꓵ ꓢꓷꓸˍ ꓡꓳ꓿ ꓖꓳ ꓡꓱ ꓥ ꓟꓲ ꓪ ꓔꓲ ꓬꓲ ꓫꓵꓻ ꓙꓵꓽ ꓓ ꓛꓱ ꓟꓳꓸ ꓖꓶ ꓡ ꓐꓷˍ ꓠꓬ ꓬꓲ ꓠꓽ ꓢꓯꓸ ꓔꓬ ꓟꓶˍ ꓥꓳ꓿ ꓖꓳ ꓡꓱ ꓠꓬꓲ ꓥꓪ ꓔꓯ ꓠꓬ ꓪ ꓔꓲ ꓔꓬ ꓗꓪ ꓙꓰ ꓠꓹ ꓟ ꓟꓽ ꓘꓴ ꓡ ꓟ 30 ꓠꓬꓲ ꓙꓳˍ ꓡꓳ꓿ ꓮ ꓡꓲ ꓫꓵꓽ ꓕꓲ ꓣꓳ ꓡꓰ ꓠꓲ ꓪ ꓔꓲ ꓟꓲꓽ ꓙꓬ ꓗꓪ ꓙꓰ ꓟꓽ ꓓ꓿ ꓠꓴ ꓙꓲ ꓐꓯ ꓠꓴ ꓫꓵꓻ ꓟ ꓕꓲ ꓥꓳ꓿ ꓖꓳ ꓡꓱ ꓥ ꓟꓲ ꓬꓲ ꓪ ꓔꓲ ꓙꓵꓽ ꓓ ꓫꓵꓻ ꓓ ꓕꓲ ꓟ ꓟꓳꓸ ꓩꓴ ꓡ ꓥꓳ ꓐꓯ ꓠꓽ ꓠꓲ ꓠꓴ ꓚꓬꓴ ꓟꓶˍ ꓥꓳ꓿ ꓟꓽ ꓙꓲ ꓡ ꓔ ꓟꓽ ꓟꓳꓸ ꓡ ꓠꓬ ꓠꓴ ꓫꓵꓻ ꓓꓴ ꓕꓲ ꓥꓳ꓿ ꓫꓵꓻ ꓢꓯꓸ ꓫꓵꓻ ꓢꓯꓸ ꓐꓯ ꓠꓴ ꓟ ꓠꓬꓲꓽ ꓘꓶꓽˍ ꓡꓰ ꓙꓳˍ ꓪ ꓔꓲ ꓔꓬ ꓗꓪ ꓠꓬ ꓖꓳ ꓟ ꓡꓰ ꓐꓰ ꓠꓬꓲꓸ ꓟꓲ ꓣꓳ ꓢꓲ ꓒꓽ ꓬꓰ-ꓢꓴ ꓙꓲ-ꓢꓴ ꓠꓯꓸꓼ ꓗꓪ ꓥ ꓟꓲ ꓖꓳ ꓡꓱ ꓥꓳ꓿ ꓟꓳꓸ ꓖꓶ ꓓꓴ 20 ꓕꓱ 15 ꓝꓲꓸ ꓗꓪ ꓡꓳꓸ ꓠꓬꓹ ꓔꓯ ꓪꓴꓸ ꓗꓪ ꓐꓯ ꓟꓴ ꓘꓶꓽ ꓠꓹ ꓟ ꓫꓵꓻ ꓢꓴ ꓪꓴꓽ ꓪꓴꓽ ꓣꓳ ꓣꓳ ꓙꓵꓽ ꓠꓬꓲꓸ ꓕꓲ ꓗꓪ ꓦꓰꓼ ꓡ ꓕꓯ ꓠꓬꓲꓽ ꓚꓱꓹ ꓡꓰ ꓙꓳˍ ꓥ꓿ ꓫꓵꓻ ꓓꓻ ꓟꓳꓸ ꓡ ꓟꓽ ꓟꓳꓸ ꓡ ꓐꓯˍ ꓟ ꓕꓲ ꓖꓳ ꓠꓬꓲꓽ ꓘꓶꓽ ꓟ ꓕꓲ ꓡꓺꓳ꓿ ꓫꓵꓻ ꓓꓻ ꓟ ꓟꓽ ꓟꓳꓸ ꓡ ꓠꓬ ꓢꓰꓼ꓾ ꓫꓵꓻ ꓓꓻ ꓟꓳꓸ ꓡ ꓠꓬ ꓢꓯꓸ ꓔꓬ꓿ ꓟꓳꓸ ꓖꓶ ꓓꓴ 20 ꓕꓱ 15 ꓝꓲꓸ ꓗꓪ ꓢꓯꓼ ꓟꓬ ꯊꓳꓽ ꓶ ꓗꓪ ꓟꓲ ꓟꓽ ꓐꓳ ꓔ ꓟ ꓡ ꓞꓳ ꓥ ꓔ ꓑꓳꓸ ꓔꓯ ꓠꓬ ꓐꓬ ꓞꓹ ꓟ ꓡꓳ ꓐ ꓮꓸ ꓔꓳꓸ ꓬꓰ ꓡꓳ ꓐꓱ ꓗꓪ ꓡꓳ ꓩ ꓥ꓿ ꓪ ꓔꓲ ꓕꓯꓽ ꓢꓲ ꓪ ꓔꓲ ꓟꓲꓽ ꓙꓬ ꓗꓪ ꓙꓵꓽ ꓓ ꓫꓵꓻ ꓓ ꓟ ꓠꓬ ꓪꓴꓸ ꓗꓪ ꓬꓰ-ꓢꓴ ꓬꓲ ꓙꓵꓽ ꓓ ꓟ ꓠꓽ ꓮꓸ ꓫꓵ ꓥ ꓐꓷˍ ꓐꓯ ꓓꓽ ꓢꓯꓼ ꓟꓬ ꯊꓳꓽ ꓶ ꓥ ꓐꓷˍ꓿ ꓢꓯꓼ ꓟꓬ ꯊꓳꓽ ꓶ ꓗꓪ ꓠꓴ ꓟꓲ ꓙꓳˍ ꓕꓲ ꓗꓪ ꓟꓴꓽ ꓗꓪ ꓕꓯꓽ ꓢꓲ ꓗꓪ ꓟꓽ ꓙꓳˍ ꓛꓬꓼ ꓟꓵꓽ ꓗꓪ ꓕꓯ ꓡꓰ ꓠꓬꓲꓽ ꓘꓶꓽˍ ꓓꓰꓽ ꓫꓵꓻ ꓢꓯꓸ ꓫꓵꓻ ꓢꓯꓸ ꓐꓯˍ ꓟ ꓠꓬꓲꓽ ꓘꓶꓽˍ ꓓꓰꓽ ꓪ ꓔꓲ ꓵ ꓧ ꓫꓴ ꓗꓪ ꓥ ꓟꓲ ꓖꓳ ꓡꓱ ꓙꓳˍ ꓥ ꓙꓳ꓿ ꓠꓬꓲꓸ ꓟꓲ ꓣꓳ ꓢꓲ ꓒꓽ ꓬꓰ-ꓢꓴ ꓠꓯꓸꓼ ꓗꓪ ꓥ ꓟꓲ ꓠꓬꓲꓽ ꓘꓶꓽˍ ꓓꓰꓽ ꓙꓳˍ ꓥ꓿ ꓛꓬꓼ ꓟꓵꓽ ꓥ ꓡ ꓟꓴꓽ ꓗꓪ ꓥ ꓡ ꓐꓯˍ ꓟ ꓕꓱ ꓠꓬꓲꓽ ꓘꓶꓽˍ ꓓꓰꓽ ꓥ ꓐꓷ ꓐꓰ ꓢꓷ ꓪ ꓓꓻˍ ꓡꓳ꓿ ꓖꓳ ꓟ ꓡꓰ ꓐꓰ ꓕꓲ ꓡꓲ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓣꓳ ꓔꓯ ꓙꓲ-ꓢꓴ ꓟꓲꓽ ꓙꓬ ꓗꓪ ꓢꓸ ꓢꓯꓼ ꓬꓲꓼ ꓙ ꓢꓴ ꓥꓳ꓿ ꓕꓱ ꓟ ꓥ ꓶ ꓢꓷꓸ ꓥ꓿ ꓠꓬꓲꓸ ꓟꓲ ꓣꓳ ꓦꓲ ꓗꓪ ꓐꓯ ꓟꓴ ꓘꓶꓽ ꓦꓲ ꓗꓪ ꓢꓲꓽ ꓒ ꓢꓲꓽ ꓟ ꓣꓳ ꓗꓪ ꓫꓵꓽ ꓪꓴꓻ ꓩꓴ ꓧꓳ ꓠ ꓗ ꓡ ꓕꓽ ꓣꓳ ꓫꓸ ꓕꓱ ꓘꓶꓽ ꓟ ꓔꓯ ꓟꓲ ꓓꓳꓽ ꓙꓳ ꓙꓳˍ ꓔꓳꓸ ꓫꓵꓽ ꓕꓲ ꓟ ꓠꓲ ꓬꓲ ꓟꓬ ꓕꓱ ꓪ ꓙꓵꓽ ꓪ ꓟ ꓠꓬꓲꓽ ꓢ ꓢꓶꓽ ꓠꓶꓹ ꓫꓵꓽ ꓕꓲ ꓣꓳ ꓟ ꓠꓲ ꓳ ꓣꓳ ꓥ ꓐꓯ ꓓꓴ ꓗꓽ ꓚꓬꓴ ꓥ꓾ ꓥ ꓖꓶ ꓘꓳ ꓣꓴˍ ꓥ꓾ ꓥ ꓠꓲ ꓘꓹ ꓟꓵꓽ ꓕꓲ ꓖꓽ ꓥꓳ꓿ ꓮꓸ ꓫꓵꓹ ꓕꓽ ꓐꓯˍ ꓐꓯ ꓕꓽ ꓮ ꓠꓬꓲ ꓗꓹ ꓛꓲˍ ꓬꓴ-ꓓꓯ ꓢ ꓪꓴꓽ ꓢꓴ ꓟꓲ ꓓꓳꓽ ꓙꓳˍ ꓟ ꓠꓲ ꓬꓴ ꓔꓯ ꓘꓹ ꓟꓵ ꓡ ꓕꓽ ꓠꓲꓽ ꓟ ꓠꓽ ꓪꓴꓸ ꓑꓮꓽ ꓟ ꓠꓽ ꓗꓹ ꓛꓲˍ ꓟ ꓠꓽ ꓦ ꓟ ꓬꓲ ꓚꓰꓹ ꓚꓰꓹ ꓕꓲ ꓗ ꓗꓹ ꓛꓲ ꓓꓴ ꓟ ꓥ ꓪ꓿ ꓕꓱ ꓠꓬꓲ ꓟ ꓥ ꓟꓽ ꓢꓷꓸ ꓟꓽ ꓐꓯ ꓡ ꓕꓲ ꓠꓬꓲ ꓟ ꓡ ꓮ ꓡꓲ ꓡꓰ ꓬꓰ ꓟꓽ ꓠ ꓓꓴ ꓟ ꓥꓳ꓿ ꓣꓳ ꓐꓱ ꓶ ꓢꓸ ꓢꓯꓼ ꓬꓰ ꓙ ꓢꓴ ꓘꓹ ꓟꓵ ꓙ ꓢꓴ ꓠꓽ ꓢꓲꓽ ꓫꓬ ꓟ ꓦ ꓢꓲꓽ ꓫꓬ ꓟ ꓦ ꓥ ꓡꓳ꓿ ꓮ ꓡꓲꓳ ꓐꓯ ꓠꓬ ꓢꓲꓽ ꓫꓬ ꓟ ꓠꓬ ꓠꓬꓲꓸ ꓟꓲ ꓪꓴ-ꓢ ꓬꓲ ꓤ ꓬꓲ ꓠꓵ ꓠꓲꓹ ꓟ ꓠꓯꓸꓼ ꓗꓪ ꓬꓲ ꓦ ꓡꓰ ꓡꓱ ꓡꓱ ꓔꓴ ꓖꓶ ꓢꓲ ꓔꓬ ꓕꓽ ꓢ ꓖꓪ ꓢꓲ ꓒꓽ ꓟꓲꓽ ꓙꓬ ꓗꓪ ꓥ ꓟꓲ ꓳꓸ ꓟ ꓠꓲ ꓥꓳ ꓕꓱ ꓟ ꓠꓬ ꓬꓲ ꓚꓵ ꓥꓳ꓿ ꓥ ꓕꓱ ꓟꓬ ꓘꓳꓼ ꓔ ꓔꓬ ꓩꓴ ꓡ ꓪ꓿ ꓮꓸ ꓫꓵ ꓘꓶꓻ ꓡꓶꓽ ꓓꓴ ꓟꓽ ꓙꓳ꓿ ꓥ ꓐꓯ ꓘꓶꓽ ꓔꓯ ꓖꓶ ꓬꓲ ꓠ ꓠꓹ ꓥ꓾ ꓠꓲꓹ ꓟ ꓖꓶ ꓡꓶꓸ ꓗꓴ ꓥ꓾ ꓥꓳꓽ ꓠꓽ ꓥꓳꓽ ꓬꓲ ꓝꓲ ꓥꓳ꓾ ꓖꓳ ꓡꓱ ꓥ ꓟꓲ ꓓꓵꓽ ꓙ ꓒꓳꓹ ꓬꓲꓼ ꓡ ꓗꓴ ꓥ꓿ ꓣꓳ ꓔꓯ ꓫꓸ ꓕꓱ ꓙ ꓢꓴ ꓪꓴ-ꓢ ꓬꓲ ꓢꓲꓽ ꓫꓬ ꓟ ꓦ ꓥ ꓪ ꓐꓰ ꓢꓷ ꓪ ꓓꓻ ꓥ꓿ ꓖꓳ ꓟ ꓡꓰ ꓐꓰ ꓕꓲ ꓡꓰ ꓕꓱ ꓡꓱ ꓫꓵꓽ ꓫꓵꓻ ꓓꓳꓼ ꓐꓶ ꓩꓴ ꓡ ꓟ ꓫꓵꓻ ꓠꓹ ꓟ ꓙꓵꓽ ꓪ ꓞꓰꓻ ꓡ ꓟ ꓦꓬꓼ ꓠꓬꓲ ꓠꓯꓸꓼ ꓗꓪ ꓫꓬꓻ ꓡꓰ ꓝꓲ ꓐ ꓡ ꓢꓴ ꓠꓬ ꓮꓽ ꓟ ꓥ ꓡ꓿ ꓫꓬꓻ ꓡꓰ ꓝꓲ ꓐ ꓡ ꓟ ꓠꓬ ꓛꓲ ꓝꓲꓸ ꓖꓶ ꓪꓽ ꓘꓴ ꓠꓲꓹ ꓟ ꓡꓶꓸ ꓟ ꓗꓪ ꓐꓰ ꓪꓴ-ꓢ ꓗꓪ ꓐꓰ ꓚꓬꓴ ꓙ ꓠꓹ ꓟ ꓬꓲ ꓟꓸ ꓟꓲ ꓕꓲ ꓫꓵꓽ ꓓꓰꓽ ꓙꓳˍ ꓓꓴ ꓟ ꓥ ꓪ꓿ ꓖꓳ ꓠꓬꓲ ꓪ ꓔꓲ ꓟ ꓔꓯ ꓟꓽ ꓘꓴ ꓡ ꓟ ꓥ ꓟꓲ 30 ꓠꓬꓲ ꓙꓳˍ ꓪ꓿ ꓪ ꓔꓲ ꓒ ꓠꓲ ꓟꓽ ꓘꓴ ꓡ ꓥꓪ ꓖꓶ ꓟꓽ ꓙꓬ꓿ ꓪꓴꓸ ꓠꓬꓲ ꓖꓳ ꓗꓪ ꓙꓰ ꓠꓹ ꓟ ꓠꓬ ꓙꓰ ꓟꓽ ꓓ ꓟ ꓠꓬ ꓮꓽ ꓙꓵ ꓢꓲ ꓢꓷꓸˍ ꓥꓳ꓿ ꓖꓳ ꓡꓱ ꓥ ꓟꓲ ꓥꓪ ꓐꓱ ꓶ ꓢ ꓠꓬꓲ ꓢ ꓦꓬꓼ ꓜꓽ ꓓꓴ ꓚꓲꓸ ꓪꓽ ꓘꓴ ꓐꓯ ꓓꓴ ꓟ ꓪ ꓔꓲ ꓟ ꓠꓲ ꓥ ꓟꓲ ꓕꓱ ꓡꓱ ꓐꓯ ꓩꓴˍ ꓐꓷ꓿ ꓕꓱ ꓟ ꓠꓬ 4 ꓕꓱ 16 ꓝꓲꓹ ꓗꓪ ꓐꓳ ꓔ ꓡꓳ꓿ 4 ꓕꓱ 16 ꓝꓲꓹ ꓗꓪ ꓫꓴ-ꓫ ꓗꓪ ꓙꓰ ꓢꓲ ꓧꓪ ꓟꓳˍ ꓟ ꓬꓴ-ꓔ ꓡ ꓞꓳ ꓐꓴ ꓮꓽ ꓙꓵ ꓜꓲ ꓡꓯꓽ ꓘꓳ ꓢꓲ ꓠꓬꓲ ꓥꓪ ꓐꓱ ꓶ ꓜꓽ ꓓꓴ ꓢ ꓠꓬꓲ ꓚꓲꓸ ꓟꓳꓻ ꓡꓳꓸˍ ꓟꓲ ꓢ ꓘꓪˍ ꓟꓲ ꓕꓽ ꓜꓽ ꓕꓽ ꓓꓳ ꓥꓪ ꓐꓰ ꓥꓪ ꓔꓯ ꓣꓱꓽ ꓙ ꓢꓴ ꓐꓴˍ ꓟꓲ ꓖꓳ ꓡꓱ ꓬꓰˍ ꓥꓳ꓿ ꓖꓳ ꓗꓸ ꓠꓯꓸ ꓙꓵꓽ ꓗ ꓔꓯ ꓛꓬꓻ ꓗꓷ ꓥ ꓟꓲ ꓥꓪ ꓠꓬ ꓪ ꓔꓲ ꓔꓬ ꓗꓪ ꓙꓰ ꓓꓴ ꓥꓳ꓿ ꓥꓪ ꓟꓶꓽ ꓬꓰ ꓐꓷˍ ꓟꓲ ꓥꓪ ꓟꓶꓽ ꓬꓰˍ ꓥꓳ ꓐꓯˍ ꓡꓳ꓿ ꓤ ꓟꓶ ꓤ ꓕꓱ ꓟ ꓖꓶ ꓪ ꓔꓲ ꓟ ꓵ ꓢꓲ ꓕꓱ ꓥ ꓟꓲ ꓥ ꓫꓵ ꓖꓶ ꓫꓵ ꓡꓰ ꓖꓶˍ ꓥꓳ꓿ ꓮ ꓡꓲ ꓟꓽ ꓬꓰ ꓣꓳ ꓞꓳ ꓫꓵꓽ ꓐꓱ ꓶ ꓫꓵꓻˍ ꓥꓳ ꓐꓯ ꓛꓶꓽ ꓶ ꓠꓲ ꓪ ꓔꓲ ꓫꓵꓻ ꓙꓲꓽ ꓓ ꓟꓳꓸ ꓡ ꓠꓬ ꓢꓯꓸ ꓔꓬ ꓥꓳ꓾ ꓟꓽ ꓟꓳꓸ ꓡ ꓠꓬ ꓫꓵꓻˍ ꓥꓳ꓿ ꓠꓴ ꓪꓽ ꓥꓪ ꓐꓱ ꓶ ꓜꓽ ꓓꓴ ꓚꓲꓸ ꓢ ꓠꓬꓲ ꓢ ꓬꓯꓼ ꓟꓴꓽ ꓡꓳ ꓖꓶ ꓕꓽ ꓜꓽ꓾ ꓢ ꓘꓪ ꓖꓶ ꓕꓽ ꓜꓽ꓾ ꓮ ꓕꓯꓽ ꓖꓶ ꓕꓽ ꓜꓽ꓾ ꓢ ꓦꓬꓼ ꓟ ꓪꓴꓸ ꓡꓰ ꓪꓽ ꓪꓴ-ꓢ ꓔꓯ ꓪꓽ ꓘꓴ꓿ ꓖꓳ ꓕꓯ ꓥꓪ ꓠꓬ ꓪ ꓔꓲ ꓔꓬ ꓗꓪ ꓫꓸ ꓕꓱ ꓓꓴ ꓥ ꓪ ꓐꓰ ꓪ ꓔꓲ ꓟ ꓵ ꓢꓲ ꓕꓱ ꓕꓱ ꓡꓱ ꓐꓯˍ ꓐꓴ꓿ ꓕꓱ ꓟ ꓔꓯ ꓠꓬꓲ ꓠꓹ ꓕꓽ ꓔꓳꓹ ꓜꓳꓽˍ ꓟ ꓫꓵꓽ ꓪꓴ ꓥ ꓔ ꓑꓳꓸ ꓗꓪ ꓵ ꓢꓲ ꓕꓱ ꓕꓱ ꓟ ꓠꓽ ꓠꓲ ꓮ ꓡꓲ ꓥ ꓟꓲ ꓪꓴ-ꓢ ꓔꓯ ꓠꓲꓹ ꓟ ꓠꓯꓸꓼ ꓗꓪ ꓗꓶ ꓔ ꓢꓲ ꓠꓲ꓾ ꓠꓲꓹ ꓟ ꓪꓴꓸ ꓓꓵ ꓗꓶ ꓔ ꓢꓲ ꓠꓲ꓾ ꓪꓴ-ꓢꓺꓳ ꓠꓴ ꓔꓯ ꓡꓰ ꓦ ꓡꓱ ꓐꓳˍ ꓥꓳ꓾ ꓠꓴ ꓔꓯ ꓡꓰ ꓪꓽ ꓪꓴꓽ ꓘꓳˍ ꓥꓳ ꓐꓯˍ ꓟ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ ꓐꓯˍ ꓟ ꓠꓬ ꓵ ꓢꓲ ꓕꓱ ꓠꓯꓸꓼ ꓗꓪ ꓓꓯꓹ ꓣꓳ ꓫꓬꓼ ꓐꓷ꓿ ꓟꓽ ꓥ ꓐꓯˍ ꓵ ꓢꓲ ꓕꓱ ꓡꓰ ꓟꓽ ꓔ ꓚꓰꓼ ꓬꓰ ꓐꓯˍ ꓥ ꓡꓯ꓿ ꓥ ꓖꓶ ꓪ ꓔꓲ ꓟ ꓔꓲ ꓥꓳ ꓫꓬ ꓙꓵꓽ ꓪ ꓠꓹ ꓔꓲ ꓤ ꓔꓲ ꓙꓳˍ ꓥ꓿ ꓙꓰˍ ꓠꓲ ꓐꓯ ꓓꓰ ꓗꓹ ꓠꓯ ꓖꓳ ꓡꓱ ꓥ ꓟꓲ ꓟꓽ ꓥ ꓢꓰꓽ ꓟ ꓪꓴ-ꓢ ꓔꓯ ꓟꓶꓸ ꓕꓯ ꓔꓲ ꓠꓲ ꓡꓰ ꓖꓪ ꓙꓱꓽ ꓧꓳ ꓢꓲꓽ ꓠ ꓔ ꓟ ꓐꓹ ꓐ ꓪꓴ-ꓢ ꓬꓲ ꓠꓲꓹ ꓡꓶꓽ ꓡꓰ ꓥ ꓐꓯˍ ꓟ ꓠꓬꓲꓸ ꓟꓲ ꓣꓳꓽ ꓥ ꓟꓲ ꓟꓲ ꓠꓯ ꓗꓪ ꓢꓯꓸ ꓔꓯ ꓕꓯ ꓬꓰ ꓐ ꓡ ꓟ ꓥ ꓟꓲ ꓟꓽ ꓐ ꓡ ꓟ ꓥ ꓟꓲ ꓕꓲ ꓫꓵꓽ ꓫꓵꓽ ꓟꓲꓽ ꓑꓶꓸ ꓪꓴꓸ ꓔꓴ ꓓꓴ ꓬꓰ ꓕꓽ ꓮ ꓡꓲ ꓖꓶ ꓠꓲ ꓪꓴ-ꓢ ꓔꓯ ꓓꓰꓸ ꓪꓽ ꓘꓴ꓿ ꓐꓹ ꓐ ꓪꓴ-ꓢꓺꓳ ꓥꓪ ꓠꓴꓽ ꓔꓶ ꓙꓱꓽ ꓟ ꓕꓲ ꓔꓶ ꓔ ꓥ꓾ ꓕꓲ ꓡꓰ ꓟꓳꓸ ꓙ ꓔ ꓥ꓾ ꓮ ꓡꓲ ꓖꓶ ꓠꓴ ꓠꓲ ꓗꓪꓽ ꓫꓵꓽ ꓙ ꓡꓯ ꓐꓯˍ ꓟ ꓫꓵꓽ ꓪꓴ ꓡ ꓪꓴ ꓙꓳ ꓡ ꓥ ꓟꓲ ꓪꓴ-ꓢ ꓔꓯ ꓟꓶꓸ ꓕꓯ ꓪꓽ ꓘꓴˍ ꓕꓯ ꓮ ꓡꓲ ꓥ ꓟꓲ ꓵ ꓢꓲ ꓕꓱ ꓦꓬꓼ ꓠꓬꓲ ꓠꓯꓸꓼ ꓗꓪ ꓥ ꓟꓲ ꓬꓴ-ꓓ ꓡ ꓞꓳ ꓛꓳ ꓛꓲ ꓡꓰ ꓠꓹ ꓟ ꓦꓬꓼ ꓠꓬꓲ ꓛꓲ ꓡ ꓟ ꓑꓶꓸ ꓓꓴ ꓕꓱ ꓡꓱ ꓐꓰ ꓒꓬꓱꓼ ꓡ ꓕꓯ ꓢ ꓢꓹ ꓐꓰ ꓗꓳꓸ ꓙ ꓙꓰˍ ꓟ ꓔꓯ ꓡꓳꓸ ꓢꓷꓸ ꓡꓰ ꓓꓻ ꓥ꓿ ꓥ ꓪ꓿ ꓖꓳ ꓡꓱ ꓗꓹ ꓟ ꓑꓶꓸ ꓓꓴ ꓟ-ꓕꓲ 5 ꓕꓱ 3 ꓝꓲꓸ 4 ꓝꓲꓸ ꓗꓪ ꓐꓯˍ ꓕꓯ ꓦ ꓗꓪ ꓞꓳ ꓫꓸ ꓥ ꓟ ꓚꓬꓹ ꓟꓶ ꓢꓴ꓾ ꓦ ꓗꓪ ꓟꓽ ꓐꓲ ꓜꓲꓼ ꓢꓴ ꓥ ꓟ ꓚꓬꓹ ꓟꓶ ꓢꓴ ꓠꓽ ꓶꓼ ꓙꓳ ꓫꓱꓹ ꓙꓳˍ ꓥꓳ꓿ ꓬꓲ ꓪꓽ ꓠꓽ ꓟꓴꓽ ꓗꓪ ꓗꓴꓷꓼ ꓠꓽ ꓬꓲ ꓪꓽ ꓔꓯ ꓟ ꓥ ꓪ꓿ ꓮ ꓕꓽ ꓠꓬ ꓪꓴꓸ ꓟ ꓠꓬ 4 ꓕꓱ ꓟ ꓠꓬ ꓪꓴꓸ ꓗꓪ ꓥ ꓪ꓿ 5 ꓕꓱ 1 ꓕꓱ ꓟ ꓗꓪ 5 ꓕꓱ 1 ꓝꓲꓸ꓾ 5 ꓕꓱ 1 ꓝꓲꓸ ꓗꓪ ꓠꓬ ꓖꓳ ꓡꓱ ꓢꓲ ꓢ ꓠꓬꓲ ꓕꓲ ꓠꓬꓲ ꓗꓪ ꓵ ꓢꓶꓽ ꓕꓱ ꓠꓬ ꓪ ꓔꓲ ꓟ ꓐꓴ ꓞꓶꓽ ꓖꓪꓽ ꓔ ꓢꓲ ꓪ ꓔꓲ ꓦꓲ ꓠꓯꓸꓼ ꓕꓲ ꓕꓱ ꓗꓪ ꓟ ꓡꓽ ꓙꓳ ꓓꓰ ꓗꓪ ꓪ ꓔꓲ ꓦꓲ ꓟꓲꓽ ꓙꓬ ꓗꓪ ꓦꓰꓼ ꓬꓰˍ ꓡꓳ꓿ ꓖꓳ ꓕꓯ ꓪ ꓔꓲ ꓠꓽ ꓪ ꓔꓲ ꓦꓲ ꓗꓪ ꓟ ꓪ ꓔꓲ ꓙꓵꓽ ꓠꓬꓲꓸ ꓕꓲ ꓗꓪ ꓦꓲ ꓗꓪ ꓓꓵꓽ ꓙꓰˍ ꓟ ꓗꓹ ꓘꓶꓽ ꓔꓱꓹ ꓞꓹ ꓟ ꓗꓪ ꓠꓬꓲꓸ ꓠꓸ ꓔꓬ ꓡꓳ꓿ ꓪ ꓔꓲ ꓠꓬ ꓡꓽ ꓙꓳ ꓓꓰ ꓗꓪ ꓪ ꓔꓲ ꓟ ꓵ ꓢꓶꓽ ꓕꓱ ꓦꓰꓼ ꓞꓹ ꓟ ꓔꓯ ꓟꓳꓻ ꓗꓷ ꓕꓯ ꓬꓲ ꓠꓬ ꓬꓲ ꓒꓬꓱꓽ ꓕꓯ ꓗꓪ ꓣꓱꓽ ꓛꓰ ꓟꓶ ꓠꓬꓲ ꓪ ꓔꓲ ꓡꓯꓼ ꓒꓯꓹ ꓗꓪ ꓔꓯꓹ ꓔ ꓟ ꓫꓵꓻ ꓙꓵꓽ ꓓ ꓵ ꓢꓲꓽ ꓕꓱ ꓔꓯ ꓛꓳ ꓟꓳꓸ ꓖꓶˍ ꓡꓳ꓿ ꓖꓳ ꓕꓯ ꓵ ꓢꓲꓽ ꓕꓱ ꓠꓬ ꓠꓶꓽ ꓙꓰ ꓢꓲ ꓫꓵꓻ ꓓ ꓑꓶꓸ ꓗꓪ ꓫꓱꓽˍ ꓡꓳ꓿ ꓖꓳ ꓕꓯ ꓪ ꓔꓲ ꓡꓰ ꓬꓲ ꓔꓯ ꓪ ꓔꓲ ꓟ ꓵ ꓢꓲꓽ ꓕꓱꓳ꓾ ꓮꓸ ꓫꓵ ꓙꓳˍ ꓡ꓾ ꓠꓴ ꓮꓸ ꓫꓵ ꓠꓲꓹ ꓫꓵˍ ꓡ꓾ ꓗꓴꓷꓼ ꓕꓲ ꓐꓶꓽ ꓛꓲ ꓐꓯˍ ꓟꓲ ꓠꓴ ꓔꓯ ꓖꓶ ꓓꓴ ꓥ ꓪ꓿ ꓪꓴꓸ ꓕꓯ ꓠꓽ ꓠꓲ ꓪꓴ-ꓢ ꓔꓯ ꓪꓽ ꓘꓴ ꓢꓲ ꓠꓲ ꓪ ꓔꓲ ꓦꓲ ꓗꓪ ꓡꓽ ꓙꓳ ꓓꓰ ꓗꓪ ꓦꓲ ꓕꓽ ꓪ ꓔꓲ ꓠꓲꓹ ꓟ ꓔꓯ ꓠꓴꓽ ꓡꓰ ꓝꓲ ꓢꓲ ꓠꓲ ꓮꓸ ꓓꓲꓽ ꓗꓹ ꓛꓲ ꓠꓽ ꓬꓲ ꓪ ꓔꓲ ꓫꓵꓻ ꓙꓵꓽ ꓓ ꓟ ꓟꓳꓸ ꓩꓴ ꓡ ꓪ꓿ ꓟꓳꓸ ꓩꓴ ꓡ ꓕꓯ ꓪꓴꓸ ꓟꓽ ꓬꓲ ꓑꓶꓸ ꓗꓪ ꓫꓱꓽ ꓢꓲ ꓠꓲ ꓪ ꓔꓲ ꓑ ꓕꓲ ꓗꓪ ꓠꓬꓲ ꓠꓸ ꓬꓲ ꓕꓽ ꓪ ꓔꓲ ꓟꓳ ꓠꓴ ꓮꓸ ꓫꓵ ꓠꓵˍ ꓡ꓾ ꓥ ꓗꓴꓷꓼ ꓟ ꓕꓲ ꓐꓶꓽ ꓖꓶ ꓡꓰ ꓐꓯ ꓖꓶ ꓠꓲ ꓖꓶ ꓓꓴ ꓥꓳ꓿ ꓠꓴ ꓮꓸ ꓫꓵ ꓠꓴ ꓖꓶ ꓓꓲꓽ ꓗ ꓡꓰ ꓐꓯ ꓓꓴ ꓟ ꓕꓱ ꓡꓱ ꓪ ꓔꓲ ꓠꓲꓹ ꓒꓴ ꓡꓰ ꓢꓲ ꓠꓲ ꓪ ꓔꓲ ꓟ ꓔꓯ ꓕꓱ ꓡꓱ ꓫꓸ ꓕꓱ ꓡꓺꓳ꓿ ꓖꓳ ꓡꓱ ꓫꓸ ꓕꓱ ꓡ ꓟ ꓤ ꓟꓶ ꓠꓬꓲ ꓠꓯꓸꓼ ꓗꓪ 5 ꓕꓱ 4 ꓝꓲꓸ ꓗꓪ ꓖꓳ ꓕꓯ ꓵ ꓢꓲꓽ ꓕꓱ ꓡꓰ ꓪ ꓔꓲ ꓠꓲꓹ ꓒꓴ ꓐꓷˍ ꓠꓬ ꓠꓬꓲꓸ ꓟꓶ ꓘꓶꓽ ꓪ ꓔꓲ ꓐꓰ ꓧ ꓟꓶ ꓠꓶ ꓠꓬ ꓥꓪ ꓡꓰ ꓙꓽ ꓖꓶ ꓔ ꓟ ꓜꓻ ꓫꓳ ꓑꓮꓲ ꓗꓪ ꓜꓻ ꓜꓽ ꓡꓯ ꓐꓯˍ ꓡꓳ꓿ ꓖꓳ ꓕꓯ ꓪ ꓔꓲ ꓡꓰ ꓖꓳ ꓕꓯ ꓪ ꓔꓲ ꓡꓰ ꓵ ꓢꓲꓽ ꓕꓱ ꓐꓯˍ ꓟ ꓡꓰ ꓐꓰ ꓬꓰ ꓠꓹ ꓟ ꓧ ꓟꓶ ꓠꓶ ꓔꓯ ꓮꓸ ꓟꓲꓸ ꓘꓴ ꓔꓯꓹ ꓡꓯ ꓐꓯˍ ꓡꓳ꓿ ꓖꓳ ꓡꓱ ꓠꓬ ꓬꓲ ꓪꓽ ꓪ ꓔꓲ ꓐꓰ ꓧ ꓟꓶ ꓠꓶ ꓠꓬ ꓵ ꓢꓲꓽ ꓕꓱ ꓡꓰ ꓙꓽ ꓖꓶ ꓔ ꓟ ꓜꓻ ꓜꓽ ꓑꓮꓲ ꓗꓪ ꓜꓽ ꓬꓰˍ ꓡꓳ꓿ ꓕꓱ ꓗꓪ ꓪ ꓔꓲꓳ ꓠꓴ ꓠꓲꓹ ꓒꓴ ꓐꓷˍ ꓠꓬ ꓥ ꓠꓲ ꓜꓻ ꓕꓲ ꓜꓽ ꓚꓬꓸ ꓗꓪ ꓠꓲ ꓜꓽ ꓡꓯ ꓕꓱ ꓡꓱ ꓐꓯ ꓐꓷ꓿ ꓮ ꓕꓯ ꓪ ꓔꓲ ꓥ ꓟꓲ ꓥꓳ ꓟ ꓜꓳꓽ ꓪ ꓐꓯ ꓢꓲ ꓠꓲ ꓪ ꓔꓲ ꓐꓰ ꓪ ꓔꓲ ꓠꓯꓸ ꓘꓪ ꓓꓽ ꓠꓬꓲ ꓕꓱ ꓟ ꓜꓻ ꓜꓽ ꓬꓰˍ ꓥ ꓐꓰ ꓐꓳ ꓔ ꓪ꓿ ꓖꓳ ꓡꓱ ꓥ ꓟꓲ ꓵ ꓢꓲꓽ ꓕꓱ ꓪ ꓔꓲ ꓟ ꓥ ꓟꓲ ꓳ' ꓠꓶꓸ ꓠꓽ ꓠꓲ ꓮꓽ ꓘꓶꓻ ꓔꓲ ꓕꓲˍ ꓐꓷ ꓐꓯ ꓠꓴ ꓟ ꓢꓷꓸ ꓪ ꓓꓻ꓿ ꓮ ꓡꓲ ꓕꓲˍ ꓡ ꓐꓯ ꓠꓬ ꓣꓳ ꓠꓬ ꓐꓯ ꓠꓬꓲꓽ ꓜꓽ ꓢ ꓜꓽ ꓠꓽ ꓮ ꓟꓬꓲ ꓟꓽ ꓘꓴ ꓖꓶ ꓜꓽ ꓟ꓿ ꓖꓳ ꓡꓱ ꓥ ꓟꓲ ꓪ ꓔꓲ ꓟ ꓠꓬ ꓠꓲꓹ ꓟ ꓫꓵ ꓫꓵ ꓚꓴꓽ ꓬꓲꓹ ꓙꓳ ꓙꓳˍ ꓡꓰ ꓧꓳꓽ ꓟꓽ ꓠ ꓟ ꓗꓸ ꓚꓵ ꓮ ꓡꓲ ꓖꓶ ꓡꓲꓹ ꓟꓽ ꓓ ꓠꓽ ꓟ ꓔꓲ ꓚꓴꓽ ꓬꓲꓹ ꓓꓽ ꓟ ꓓꓶꓽ ꓢꓲ ꓠꓲ ꓪ ꓔꓲ ꓔꓯ ꓜꓻ ꓕꓲ ꓜꓽ ꓘꓴ ꓖꓶ ꓜꓽ ꓡꓽ ꓬꓲ ꓮ ꓟꓶ ꓖꓶ ꓠꓴ ꓮꓸ ꓫꓵ ꓠꓴ ꓖꓶ ꓓꓰꓽ ꓡꓯ ꓥ ꓗꓴꓷꓼ ꓕꓲ ꓐꓶꓽ ꓖꓶ ꓖꓶˍ ꓥꓳ ꓐꓯꓳ꓿ ꓠꓴ ꓠꓬꓲ ꓔꓲ ꓖꓶ ꓠꓲꓹ ꓫꓵˍ ꓕꓽ ꓗꓷ ꓫꓸ ꓠꓯꓼ ꓖꓶ ꓕꓲ ꓦꓬꓼ ꓔꓲ ꓜꓽ ꓗꓹ ꓢꓲ ꓡꓰ ꓟ ꓐꓯ ꓓꓴ ꓟ ꓪꓴꓸ ꓡꓰ ꓔꓲ ꓐꓯ ꓩꓴ ꓫꓬꓹ ꓐꓷ ꓐꓰ ꓢꓷ ꓪ ꓓꓻ ꓥ꓿ 5 ꓕꓱ 9 ꓝꓲꓸ ꓗꓪ ꓖꓳ ꓕꓲ ꓠꓬꓲ ꓗꓪ ꓧ ꓟꓶ ꓠꓷꓼ ꓠꓬ ꓠꓲꓹ ꓟ ꓗꓹ ꓛꓲ ꓛꓲ ꓡꓰ ꓬꓲꓼ ꓙꓬ ꓡꓳ꓿ ꓖꓳ ꓡꓱ ꓥ ꓟꓲ ꓪ ꓔꓲ ꓗꓹ ꓘꓶꓽ ꓓꓴꓽ ꓗꓪ ꓠꓬꓲꓸ ꓠꓸ ꓔꓬ ꓟ ꓟꓽ ꓓꓵ ꓘꓶꓻ ꓠꓬ ꓟꓽ ꓦꓰꓼ ꓔꓴ ꓡ꓿ ꓬꓲ ꓟꓲ ꓙꓬ ꓗꓪ ꓟꓽ ꓙꓳ ꓛꓱꓽ ꓠꓬꓲ ꓧ ꓟꓶ ꓠꓷꓼ ꓠꓬ ꓟꓽ ꓓꓵ ꓘꓶꓻ ꓔꓯ ꓔꓳꓹ ꓢꓲ ꓦꓶꓻ ꓠꓲꓹ ꓐꓲ ꓡꓰꓳ꓿ ꓖꓳ ꓡꓱ ꓥ ꓟꓲ ꓧ ꓟꓶ ꓠꓷꓼ ꓠꓽ ꓜꓲꓽ ꓔ ꓢꓲ ꓦꓲ ꓗꓪ ꓬꓲꓼ ꓙꓬ ꓡꓳ꓿ ꓖꓳ ꓕꓯ ꓬꓲ ꓗꓪ ꓛꓳꓽ ꓐꓴˍ ꓐꓰ ꓬꓲ ꓦꓲ ꓢꓲ ꓟ ꓢꓲ ꓣꓱ ꓫꓵ ꓔꓯ ꓘꓴꓻ ꓔꓯꓹ ꓡ ꓢꓲ ꓧ ꓟꓶ ꓠꓷꓼ ꓠꓬ ꓚꓲ ꓛꓬ ꓐꓳ ꓶ ꓟꓬꓽ ꓡ ꓟ ꓐꓰ ꓬꓲ ꓤ ꓮ ꓟꓬ ꓣꓳ ꓙꓳˍ ꓟ ꓐꓰ ꓪ ꓔꓲ ꓡꓰ ꓬꓲ ꓔꓯ ꓟꓲ ꓓꓳꓽ ꓖꓶ ꓢꓲ ꓠꓱꓸ ꓐꓯꓼ ꓢꓲꓽ ꓒ ꓐꓴˍ ꓐꓰ ꓪ ꓔꓲ ꓬꓲ ꓚꓳ ꓑꓸ ꓐꓴ ꓗꓪ ꓟ ꓬꓲ ꓔꓯ ꓛꓵꓽ ꓔꓴ ꓗꓷˍ ꓟ ꓬꓲ ꓪꓽ ꓔꓯ ꓚ ꓟꓸ ꓖꓶˍ ꓡꓳ꓿ ꓝꓮꓲ ꓠꓬ ꓧ ꓟꓶ ꓠꓷꓼ ꓡꓰ ꓪ ꓔꓲ ꓟ ꓱꓸ ꓢꓲ ꓕꓱ ꓡꓱ ꓙꓽ ꓖꓶ ꓔ ꓟ ꓜꓽ ꓓꓴ ꓙꓽ ꓖꓶ ꓔ ꓟ ꓜꓽ ꓫꓳ ꓑꓯꓽ ꓗꓪ ꓥꓪ ꓟꓽ ꓥ ꓠꓬ ꓠꓱꓸ ꓐꓯꓼ ꓮꓽ ꓟˍ ꓟꓲ ꓟꓽ ꓜꓽ ꓪˍ ꓟ ꓬꓲ ꓟꓲ ꓓꓳꓽ ꓟ ꓠꓽ ꓠꓲ ꓮꓽ ꓘꓶꓸ ꓪꓴꓽ ꓡ ꓥ ꓙꓳ꓿ ꓧ ꓟꓶ ꓠꓷꓼ ꓠꓽ ꓠꓲ ꓮꓽ ꓙꓵ ꓪ ꓔꓲ ꓡꓰ ꓡꓰ ꓬꓲ ꓔꓯ ꓛꓵꓽ ꓔꓴ ꓮ ꓡꓲ ꓟ ꓔꓯ ꓡꓰ ꓜꓽ ꓟꓽ ꓘꓴ ꓖꓶ ꓜꓽ ꓡꓰ ꓪ ꓔꓲ ꓐꓰ ꓧ ꓟꓶ ꓠꓷꓼ ꓔꓯ ꓜꓽ ꓘꓴ ꓖꓶ ꓜꓽ ꓟꓲ ꓓꓳꓽ ꓡ ꓮꓸ ꓓꓲꓽ ꓙꓳˍ ꓮꓸ ꓓꓲꓽ ꓠꓲꓹ ꓗꓪ ꓫꓵ ꓖꓳ ꓡꓱ ꓥ ꓟꓲ ꓗꓹ ꓟꓽ ꓛꓵꓽ ꓓꓴ ꓕꓲ ꓘꓶꓽ ꓙꓳˍ ꓟ ꓠꓽ ꓠꓲ ꓬꓲ-ꓢꓷ-ꓡꓰ ꓒ ꓞꓳ ꓥꓳꓽ ꓒ ꓟ ꓬꓲ ꓔꓯ ꓪꓴꓸ ꓓꓵ ꓟꓽ ꓕꓵꓼ ꓡ ꓟ ꓑꓶꓸ ꓓꓴ ꓮꓸ ꓟ ꓔꓯ ꓫꓵꓻ ꓡꓰ ꓢꓯꓸ ꓡꓰ ꓟꓲ ꓡꓰ ꓟꓽ ꓓ ꓐꓰ ꓐꓱ ꓫꓵꓽ ꓬꓲ ꓟꓸ ꓟꓲꓽ ꓟ ꓕꓱ ꓡꓱ ꓥ ꓐꓷ꓿ ꓬꓲ ꓠꓲꓹ ꓟ ꓮꓽ ꓘꓶꓸ ꓥ ꓐꓷ ꓐꓰ ꓢꓷ ꓪ ꓓꓻ ꓡꓳ꓿ ꓕꓱ ꓡꓱ ꓛꓶꓽ ꓛꓶꓽ ꓠꓬꓲ ꓮꓽ ꓘꓶꓸ ꓠꓲꓹ ꓟ ꓦꓶ ꓢꓲ ꓬꓲ ꓬꓲꓼ ꓢꓲ ꓟ ꓐꓴ ꓔꓯˍ ꓟꓲ ꓚ ꓟꓸ ꓖꓶ ꓕꓱ ꓟ ꓔꓯ ꓔꓲꓸ ꓕꓲ ꓘꓶꓻ ꓡꓰ ꓜꓲꓽ ꓟꓽ ꓓ ꓐꓯ ꓓꓴ ꓟ ꓕꓱ ꓡꓱ ꓐꓯ ꓫꓬꓹ ꓐꓷˍ꓿ 5 ꓕꓱ 12 ꓝꓲ ꓝꓮꓲ ꓧ ꓟꓶ ꓠꓷꓼ ꓡꓰ ꓪ ꓔꓲ ꓟ ꓱꓸ ꓢꓲ ꓕꓱ ꓡꓰ ꓙꓽ ꓖꓶ ꓔ ꓟ ꓜꓽ ꓫꓳ ꓑꓯꓽ ꓗꓪ ꓥꓪ ꓟꓽ ꓥ ꓠꓬ ꓠꓱꓸ ꓐꓯꓼ ꓮꓽ ꓟ ꓔꓯˍ ꓟꓲ ꓪ ꓔꓲ ꓐꓰ ꓟꓽ ꓡ ꓝꓲ꓿ ꓖꓳ ꓡꓱ ꓢꓲ ꓢ ꓖꓶ ꓕꓲ ꓠꓬꓲˍ ꓟꓲ ꓪ ꓔꓲ ꓟ ꓡꓰ ꓥꓪ ꓐꓰ ꓪ ꓔꓲ ꓔꓯ ꓘꓴꓻ ꓔ ꓡꓳ꓿ ꓖꓳ ꓡꓱ ꓥ ꓟꓲ ꓪ ꓔꓲ ꓗꓹ ꓘꓶꓽ ꓓꓴꓽ ꓗꓪ ꓠꓬꓲꓸ ꓠꓸ ꓔꓬ ꓟ ꓬꓴ-ꓔ ꓡ ꓞꓳ ꓟ-ꓓꓲ-ꓧꓷ ꓔꓯ ꓟꓳꓻ ꓕ ꓑꓳꓸ ꓕꓱ ꓟꓬ ꓫꓵꓽ ꓟ ꓡꓰ ꓥꓪ ꓔꓯ ꓠꓲꓹ ꓘꓪ ꓟꓽ ꓫꓵꓻ ꓡꓰ ꓝꓲ ꓢꓰꓽ ꓐꓯˍ ꓡꓳ꓿ 14 ꓝꓲ ꓖꓳ ꓕꓯ ꓬꓲ ꓦꓲ ꓢꓲ ꓟ ꓝꓴꓲ ꓣꓱ ꓫꓵˍ ꓐꓰ ꓬꓲ ꓗꓪ ꓛꓳꓽ ꓐꓴ ꓡꓰ ꓬꓲ ꓔꓯ ꓥꓪ ꓞꓲ ꓛꓬ ꓟꓴˍ ꓟ ꓘꓶꓽ ꓛꓲ ꓬꓲꓻ ꓘꓴ ꓕꓲ ꓕꓶꓹ ꓞꓳ ꓢꓲ ꓢ ꓖꓶ ꓠꓯꓼ ꓟ-ꓓꓲ-ꓘꓷ ꓔꓯ ꓖꓳ ꓗꓪ ꓥꓴ ꓢꓰꓼ ꓗꓷ ꓠꓹ ꓟ ꓪ ꓔꓲ ꓔꓯ ꓓꓰꓽ꓿ ꓖꓳ ꓗꓸ ꓠꓯꓸ ꓠꓴ ꓠꓽ ꓗꓹ ꓛꓲ ꓛꓲˍ ꓡꓰ ꓪ ꓔꓲ ꓟ ꓠꓲ ꓜꓽ ꓚ ꓪꓴꓽ ꓡ ꓓꓴ ꓟ ꓔꓯ ꓜꓽ ꓗꓹ ꓕꓲ ꓖꓼ ꓥꓳ ꓐꓯ ꓩꓴ ꓟ ꓐꓯ ꓠꓲꓹ ꓫꓵˍ ꓟ ꓝꓶ ꓪꓰ ꓫꓵ ꓱ ꓧ ꓫꓴ ꓦꓲ ꓢꓲ ꓟ ꓟ ꓕꓱ ꓟ ꓥ ꓟꓲ ꓚꓴꓽ ꓬꓰ ꓟ ꓕꓲ ꓫꓵꓼ ꓖꓶ ꓩꓴ ꓡ ꓪ꓿ ꓠꓴ ꓕꓲ ꓠꓬ ꓔꓲ ꓜꓲꓽ ꓪꓴꓽ ꓕꓲ ꓠꓬ ꓔꓲ ꓟꓲ ꓓꓳꓽ ꓙꓳ ꓫꓬꓹ ꓓꓴ ꓟ ꓗꓷ ꓞꓳ ꓟꓳ ꓒ ꓛꓲ ꓕꓲ ꓟ ꓬꓲ ꓖ ꓡꓱ ꓟ ꓥ ꓠꓴ ꓔꓯ ꓕꓱ ꓡꓱ ꓟꓽ ꓒꓵꓹ ꓬꓰ ꓕꓲ ꓫꓵꓽ ꓔꓯ ꓗꓷ ꓢ ꓢ ꓢꓰꓼ ꓠꓯ ꓗꓷ ꓫꓬꓹ ꓠꓯ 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 ꓠꓲꓹ ꓞ ꓓꓰꓽ ꓢꓲ ꓠꓲꓹ ꓞ ꓢꓰꓼ ꓩ ꓥꓪ ꓞꓲ ꓛꓬ ꓟꓴˍ ꓟ ꓘꓶꓽ ꓛꓲ ꓬꓲ ꓘꓴ ꓕꓲ ꓟ ꓞꓳ ꓚꓴꓽ ꓬꓲ ꓟ ꓬꓲ ꓦꓲ ꓢꓲ ꓟ ꓟ ꓠꓲ ꓚꓴꓽ ꓬꓲ ꓟ ꓖꓶ ꓬꓰ ꓠꓯ ꓕꓲ ꓫꓵꓽ ꓔꓯ ꓠꓽ ꓫꓸ ꓔꓳ ꓫꓸ ꓒꓯꓼ ꓥꓳ ꓢꓰꓼ ꓠꓹ ꓔ ꓥ ꓕꓲ ꓠꓬ ꓢꓯꓼ ꓫꓵꓽ ꓟꓯꓻ ꓓꓴ ꓟ ꓪꓴꓸ ꓡꓰ ꓔꓯ ꓛꓴꓽ ꓚꓴꓽ ꓬꓲ ꓟ ꓖꓶ ꓩꓴ ꓡ ꓐꓷ ꓐꓯ ꓠꓲꓹ ꓫꓵˍ ꓟ ꓠꓬ ꓤ ꓟꓶ ꓤ ꓕꓱ ꓟ ꓥ ꓟꓲ ꓬꓲ ꓠꓲ ꓖꓶˍ ꓟ ꓚꓴꓽ ꓬꓲ ꓕꓱ ꓟ ꓡ ꓞꓳ ꓫꓵꓻ ꓠꓹ ꓟ ꓢꓳ ꓔꓯ ꓫꓸ ꓟꓳ ꓫꓸ ꓚꓬ ꓗꓷ ꓡꓰ ꓠꓹ ꓟ ꓟꓶꓽ ꓬꓲ ꓠꓹ ꓟ ꓚꓴꓽ ꓬꓲ ꓓꓽ ꓟ ꓕꓱ ꓡꓱ ꓓꓶꓽˍ ꓐꓷ ꓟꓲꓽ ꓢꓲ ꓪ ꓓꓻ ꓡꓳ꓿ ꓖꓳ ꓕꓯ ꓬꓲ ꓦꓲ ꓢꓲ ꓒꓽ ꓥ ꓟꓲ ꓖꓳ ꓟ ꓔꓯ ꓗꓹ ꓛꓲ ꓡꓰ ꓢꓲ ꓠꓲ ꓕꓯ ꓡꓱ ꓐꓰ ꓟꓲꓽ ꓟ ꓬꓰ ꓗꓷꓳ ꓐꓰ ꓢꓲ ꓪ ꓓꓻ꓿ ꓠꓬꓲꓸ ꓟꓲꓽ ꓘ ꓟꓶ ꓠꓷ ꓠꓲꓹ ꓟ ꓦꓶꓽˍ ꓟ ꓡꓰ ꓐꓰ ꓟꓲ ꓠꓯ ꓞꓳ ꓤ ꓐꓴ ꓠꓯꓸꓼ ꓗꓪ ꓥ ꓟꓲ ꓜꓲꓼ ꓟꓽ ꓓꓻ ꓫꓵꓽ꓾ ꓣꓳ ꓔꓯ ꓠꓲꓹ ꓟ ꓗꓷ ꓗꓷ ꓬꓰ ꓡꓳ ꓫꓵꓽ꓾ ꓟꓽ ꓒꓵꓽ ꓟꓽ ꓚ ꓬꓰ ꓡꓳ ꓫꓵꓽ꓾ ꓕꓲ ꓫꓵꓽ ꓫꓵꓽ ꓔꓯ ꓠꓲꓹ ꓟ ꓗꓷ ꓜꓲꓼ ꓟꓽ ꓓꓻ ꓫꓵꓽ ꓗꓷ ꓙꓳ ꓡ ꓗꓴ ꓥ꓿ ꓬꓲ-ꓩꓴ-ꓢꓳ 4 ꓕꓱ 26 ꓝꓲ ꓗꓪ ꓠꓴ ꓪꓽ ꓠꓲꓹ ꓟ ꓦꓶꓽˍ ꓟꓲ ꓟꓲꓽ ꓟꓲ ꓕꓽ ꓖꓴ ꓓꓵꓽ ꓡꓰ ꓝꓲ ꓕꓱ ꓡꓱ ꓐꓳ ꓔ꓿ ꓬ-ꓗꓴ 1 ꓕꓱ 15 ꓝꓲ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓲ ꓓꓳ ꓡ꓾ ꓝꓴꓲ ꓪꓴꓽ ꓓꓰ ꓡꓰˍ ꓠꓬ ꓫꓵꓻˍ ꓟ ꓦꓲ ꓓꓳ ꓡ꓿ ꓖꓳ ꓠꓬꓲ ꓝꓴꓲ ꓔꓯ ꓕꓽ ꓪꓴꓽ ꓓꓰ ꓡꓰ ꓝꓲ ꓐꓯ꓿ ꓳꓸ ꓟ ꓠꓬ ꓠꓴ ꓠꓲꓹ ꓟ ꓗꓪ ꓠꓽ ꓫꓵꓽ ꓟꓲ ꓝꓲꓸ ꓡꓰ ꓮꓸ ꓫꓵˍ ꓟꓲ ꓓꓵꓽ ꓙꓽ ꓡ ꓥꓳ꓿ ꓠꓴ ꓓꓵꓽ ꓙꓽˍ ꓟ ꓥ ꓕ ꓑꓳꓸ ꓥꓶˍ ꓟ ꓮ ꓟꓬ ꓫꓵꓽ ꓓꓵꓽ ꓓꓵꓽ ꓙꓽ ꓕꓽ ꓪꓴꓽ ꓓꓰ ꓡꓰ ꓝꓲ ꓣꓳ꓿ ꓬ-ꓗꓴ 1 ꓕꓱ 15 ꓝꓲ ꓗꓪ ꓪꓴꓽ ꓓꓰ ꓡꓰ ꓠꓬ ꓫꓵꓻˍ ꓟ ꓒꓬꓱꓼ ꓡ꓿ ꓕꓲ ꓗꓪ ꓧ ꓟꓶ ꓠꓷ ꓠꓯꓸꓼ ꓗꓪ ꓥ ꓟꓲ ꓠꓲꓹ ꓟ ꓠꓯꓸꓼ ꓗꓪ ꓟꓬ ꓫꓵ ꓓꓵꓽ ꓙꓽ ꓠꓲꓹ ꓢꓲꓽ ꓠꓲꓹ ꓞꓰꓻˍ ꓟ ꓟꓲꓽ ꓟꓲ ꓖꓶ ꓕꓽ ꓖꓴ ꓓꓵꓽ ꓡꓰ ꓝꓲ ꓐꓯˍ ꓟ ꓠꓽ ꓖꓴ ꓓꓵꓽ ꓡꓰ ꓖꓴ ꓫꓸ ꓠꓯ ꓖꓶ ꓦꓶ ꓗꓹ ꓕꓱ ꓡꓱ ꓔ ꓟ ꓑꓶꓸ ꓓꓴ ꓝꓴꓲ ꓪꓴꓽ ꓓꓰ ꓡꓰ ꓠꓬ ꓫꓵꓻˍ ꓟ ꓒꓬꓱꓼ ꓡ꓿ ꓦꓯꓸ ꓠꓲꓹ ꓙꓽˍ ꓟ ꓶꓻ ꓠꓬ ꓝꓴꓲ ꓦꓲ ꓓꓳ ꓡ꓿ ꓬꓲ ꓪꓴꓸ ꓕꓯ ꓠꓬ ꓠꓲꓹ ꓢꓲꓽ ꓗꓸ ꓠꓯꓸ ꓠꓬ 50 ꓛꓬ ꓟꓴˍ ꓟ ꓘꓶꓽ ꓛꓲ ꓬꓲꓻ ꓘꓴ ꓕꓲ ꓕꓷ ꓞꓳ ꓓꓳ ꓡ ꓪ꓿ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓥ ꓟꓲ ꓢꓲ ꓟꓶ ꓓꓴꓽ ꓟ ꓘꓶꓹ ꓗꓷ ꓥ ꓟꓲ ꓬꓲ ꓡꓯꓼ ꓐꓵ ꓟ ꓬꓲ ꓡꓯꓼ ꓧꓹ ꓟ ꓧꓹ ꓡ ꓚꓰꓼ꓿ ꓠꓲꓹ ꓟ ꓟꓽ ꓩꓴ ꓐꓯ ꓥ ꓟꓲ ꓩꓴ ꓠꓹ ꓟ ꓪꓴꓸ ꓓꓳ ꓡ ꓢꓰꓽ꓿ ꓟꓽ ꓠꓲꓹ ꓢꓲꓽ ꓐꓯ ꓥ ꓟꓲ ꓠꓲꓹ ꓢꓲꓽ ꓚꓱꓹ ꓟ ꓓꓳ ꓡ ꓢꓰꓽ꓿ ꓖꓳ ꓕꓯ ꓬꓲ ꓡꓯꓼ ꓐꓵ ꓐꓵ ꓡ ꓪꓴꓸ ꓫꓵꓽ ꓥꓳ ꓡꓯ꓿ ꓡ ꓞꓳ ꓡꓱ ꓡꓯꓼ ꓐꓵ ꓟ ꓬꓲ ꓟꓶ ꓓꓴꓽ ꓟ ꓗꓪ ꓚꓳꓸ ꓠꓲ ꓣꓱꓽ ꓡ ꓕꓽ ꓮ ꓡꓲ ꓬꓰ ꓠ ꓔ꓿ ꓕꓱ ꓟꓽ ꓥ ꓡ ꓪꓴ-ꓢ ꓤ ꓠꓱ ꓥ꓾ ꓪꓴ-ꓢ ꓤ ꓠꓱ ꓠꓽ ꓕꓲ ꓫꓵꓽ ꓟ ꓪꓴ-ꓢ ꓟꓽ ꓠꓲꓹ ꓒꓴ꓿ ꓬꓰ-ꓢꓴ ꓙꓲ-ꓢꓴ ꓟꓲ ꓗꓪ ꓐꓰ ꓠꓲꓹ ꓞ ꓕꓱ ꓟ ꓔꓯ ꓟꓶꓽ ꓬꓲ ꓢꓲ ꓡꓯ ꓠꓬꓲꓸ ꓟꓲ ꓗꓪ ꓚꓳꓸ ꓥꓪ ꓕꓱ ꓡꓱ ꓠꓲꓹ ꓟ ꓦꓶ ꓠꓲꓹ ꓟꓽ ꓫ ꓛꓳꓽ ꓒꓯꓹ ꓔꓯ ꓠꓲꓹ ꓟ ꓗꓷ ꓠꓲꓹ ꓟꓽ ꓫ ꓠꓲꓹ ꓟ ꓗꓷ ꓟ ꓠꓲꓹ ꓟ ꓣꓴ ꓦ ꓖꓶ ꓡꓯ ꓐꓯ ꓕꓯ ꓬꓲ ꓡꓯꓼ ꓧꓹ ꓟ ꓧꓹ ꓩꓴ ꓓꓴ ꓟ ꓬꓲ ꓟꓸ ꓟꓲꓽ ꓥ ꓪ꓿ ꓣꓳ ꓠꓬ ꓟꓲꓽ ꓟꓲ ꓕꓽ ꓖꓴ ꓓꓵꓽ ꓡꓰ ꓝꓲ ꓐꓯˍ ꓟ ꓠꓬ ꓠꓲꓹ ꓞ ꓧꓹ ꓩꓴ ꓠꓴ ꓢꓯꓸ ꓔꓬ ꓟ ꓜꓶꓻ ꓦꓬꓼ ꓠꓬꓲ ꓗꓪ ꓧꓹ ꓩꓴ ꓐꓯˍ ꓟ ꓥ ꓡꓳ꓿ ꓕꓱ ꓗꓪ ꓥꓪꓽ ꓞꓲ ꓛꓬꓹ ꓟꓴˍ ꓟ ꓘꓶꓽ ꓛꓲꓽ ꓬꓰ ꓘꓴ ꓕꓲ ꓕꓷꓹ ꓧꓹ ꓟꓶ ꓠꓷꓹ ꓠꓲ ꓞꓳꓹ ꓗꓷꓳ ꓐꓰ ꓢꓲꓽ ꓫꓬ ꓔꓳ ꓗꓪ ꓡꓳꓸ ꓢꓷꓸ ꓡꓰˍ ꓡꓳ꓿ ꓕꓱ ꓟ ꓠꓬ ꓠꓲꓹ ꓟ ꓦꓶꓽˍ ꓕꓯ ꓝꓴꓲ ꓪꓴꓽ ꓡ ꓟ ꓝꓴꓲ ꓪꓴꓽ ꓓꓰꓺ ꓡ ꓟ ꓬꓲ ꓟꓸ ꓟꓲꓽ ꓔꓲ ꓥ ꓪ꓿ ꓥ ꓪ꓿ ꓖꓳ ꓟ ꓤ ꓟꓶ ꓠꓬꓲ ꓠꓯꓸꓼ ꓗꓪ ꓠꓬ ꓛꓳꓽ ꓕꓱ ꓕꓲ ꓝꓲꓸ ꓗꓪ ꓢ ꓖꓶ ꓕꓲ ꓠꓬꓲ ꓗꓪ ꓟꓽ ꓓꓵꓽ ꓘꓶꓻ ꓔꓯ ꓥꓳ ꓢꓰꓽ ꓠꓹ ꓟ ꓬꓰ ꓐꓰ ꓐꓯ ꓗꓷꓳ ꓥ꓿ ꓫꓸ ꓠꓯꓼ ꓖꓶ ꓜꓽ ꓜꓽ ꓡꓯ ꓐꓯˍ ꓐꓳ ꓪ ꓔꓲ ꓟ ꓬꓲ ꓢꓲ ꓕꓱ ꓠꓲ ꓕꓱ ꓡꓱ ꓟꓸ ꓧꓪ꓿ ꓪꓴꓸ ꓕꓯ ꓞꓳ ꓒ ꓐꓯ ꓔꓯ ꓥꓳ ꓢꓰꓽ ꓔ ꓢꓲ ꓠꓴ ꓜꓽ ꓟ ꓜꓽ ꓬꓰ ꓠꓯ ꓐꓯ ꓧꓳꓹ ꓫꓬꓼ ꓠꓯ ꓪꓴꓸ ꓕꓯ ꓠꓬ ꓥ ꓡꓯ ꓐꓯ ꓢꓲ ꓬꓰ ꓗꓷꓳ꓿ ꓛꓳꓽ ꓕꓱ ꓕꓲ ꓝꓲ ꓖꓳ ꓕꓲ ꓦꓬꓼ ꓗꓪ ꓪ ꓔꓲ ꓠꓬ ꓟꓬ ꓩꓴ ꓠꓬꓲ ꓦꓬꓼ ꓠꓬꓲ ꓫꓵꓽ ꓪꓴ ꓐꓳ ꓔ ꓟ ꓕꓳ ꓶ ꓔꓯꓹ ꓡ ꓠꓹ ꓟ ꓕꓳ ꓪꓽ ꓖꓶˍ ꓢꓲ ꓪ ꓔꓲ ꓟꓲꓽ ꓙꓬ ꓗꓪ ꓵ ꓖꓶ ꓝꓲˍ ꓡꓳ꓿ ꓕꓳ ꓶ ꓗꓪ ꓗꓹ ꓘꓶꓽ ꓡꓳꓸ ꓢꓴ ꓪ ꓔꓲ ꓬꓲ ꓞꓳ ꓠꓸ ꓐꓴ ꓐꓲ ꓗꓷ ꓕ ꓠꓻ ꓐꓰ ꓕꓲ ꓡꓰ ꓫꓵꓻ ꓡꓰ ꓪ ꓔꓲ ꓱ ꓧꓹ ꓫꓴ ꓔꓯ ꓔꓳꓹ ꓠꓹ ꓟ ꓚꓱꓹ ꓧꓪ ꓗꓷ ꓟ ꓔꓯ ꓟꓽ ꓓꓶ ꓘꓶꓻ ꓡꓰ ꓐꓯ ꓖꓶ ꓡ ꓟ ꓐꓳ ꓔ ꓟ ꓔꓯ ꓧꓪ ꓟꓴˍ ꓡꓳ꓿ ꓖꓳ ꓕꓯ ꓪ ꓔꓲ ꓡꓰ ꓕꓱ ꓟ ꓑꓶꓸ ꓓꓴ ꓟꓽ ꓓꓵ ꓘꓶꓻ ꓔꓯ ꓮꓸ ꓫꓵ ꓟꓲ ꓓꓳꓽ ꓥ ꓠꓬ ꓮꓸ ꓫꓵ ꓬꓲ ꓓꓽ ꓟ ꓬꓰ ꓖꓶ ꓗꓷ ꓡ ꓐꓯˍ ꓡꓳ꓿ ꓖꓳ ꓕꓯ ꓪ ꓔꓲ ꓔꓯ ꓣꓱꓽ ꓙ ꓢꓴ ꓬꓲ ꓚꓳ ꓑꓸ ꓐꓴ ꓡꓰ ꓬꓲ ꓐꓱ ꓶ ꓮꓸ ꓫꓵˍ ꓟꓲ ꓟꓽ ꓬꓰ ꓖꓶ ꓠꓬꓲ ꓐꓯ ꓖꓶˍ ꓡꓳ꓿ ꓖꓳ ꓡꓱ ꓠꓬꓲ ꓪ ꓔꓲ ꓡꓰ ꓡꓽ ꓙꓳ ꓓꓰ ꓗꓪ ꓟ ꓮꓽ ꓟ ꓔꓬ ꓡ ꓐꓯˍ ꓡꓳ꓿ ꓖꓳ ꓕꓯ ꓧ ꓟꓶ ꓠꓶ ꓠꓬ ꓬꓲ ꓡꓰ ꓙꓽ ꓖꓶ ꓔ ꓟ ꓘꓶꓽ ꓛꓲ ꓬꓲꓻ ꓘꓴ ꓗꓪ ꓟꓽ ꓓꓵ ꓘꓶꓻ ꓔꓯ ꓥꓳ ꓢꓰꓽ ꓗꓷ ꓠꓹ ꓟ ꓪ ꓔꓲ ꓔꓯ ꓓꓰꓽ ꓠꓹ ꓟ ꓐꓰ ꓡꓽ ꓙꓳ ꓓꓰ ꓗꓪ ꓛꓲ ꓡ ꓡꓳ꓿ ꓪ ꓔꓲ ꓬꓲ ꓚꓳ ꓑꓸ ꓐꓴ ꓡꓰ ꓬꓲ ꓔꓯ ꓧ ꓟꓶ ꓠꓶ ꓠꓬ ꓡ ꓙꓳ ꓓꓰ ꓗꓪ ꓦꓰꓼ ꓔꓬ ꓡꓳ ꓐꓯ ꓖꓶˍ ꓡꓳ꓿ ꓖꓳ ꓕꓯ ꓪ ꓔꓲ ꓡꓰ ꓬꓲ ꓔꓯ ꓓꓵꓽ ꓡ ꓝꓲ ꓐꓯˍ ꓡꓳ꓿ ꓦꓬꓼ ꓠꓬꓲ ꓖꓳ ꓟ ꓠꓯꓸꓼ ꓗꓪ ꓫꓸ ꓠꓯ ꓠꓽ ꓠꓬ ꓡꓲ ꓶ ꓮ ꓖ ꓒ ꓐꓵˍ ꓕꓽ ꓠꓯ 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 ꓫꓵ ꓫꓵ ꓖꓰ ꓢꓲ ꓠꓲ ꓪ ꓔꓲ ꓔꓯ ꓓꓰꓽ ꓓꓴ ꓥ꓿ ꓞꓳ ꓒ ꓟ ꓔꓯ ꓢꓰꓼ ꓠꓹ ꓟ ꓓꓰꓽ ꓬꓰ ꓥꓳ ꓔꓯ ꓐꓯˍ ꓐꓷ꓿ ꓖꓳ ꓕꓯ ꓪ ꓔꓲ ꓔꓯ ꓟꓬ ꓩꓴ ꓡꓰꓳ꓿ ꓟꓽ ꓬꓲ ꓟꓶ ꓮ ꓠꓬ ꓟꓲ ꓠꓬ ꓡꓰ ꓟꓽ ꓬꓲ ꓟꓶ ꓕꓯ ꓦꓬ ꓟꓽ ꓬꓲ ꓟꓶ ꓕꓯ ꓡꓰ ꓗ ꓡ ꓕꓽ ꓠꓽ ꓠꓲ ꓜꓲꓽ ꓟꓽ ꓓ ꓡ ꓕꓯ ꓪ ꓔꓲ ꓝꓲ ꓓꓴ ꓔꓯ ꓐꓯ ꓖꓶ ꓪ꓿ ꓬꓳ ꓫꓴ ꓫ ꓡꓳ ꓒꓱ ꓗꓪ ꓪ ꓔꓲ ꓫꓵꓽ ꓪꓴꓻ ꓗꓴꓷꓼ ꓚ ꓟꓲꓽ ꓮ ꓔꓯ ꓵ ꓟꓳꓸ ꓗꓽ ꓡꓰ ꓠꓬ ꓐꓯ ꓕꓯ ꓕꓳ ꓶ ꓵ ꓢꓴ ꓠꓲ ꓕꓱ ꓡꓱ ꓵ ꓡ ꓕꓽ ꓕꓲ ꓵ ꓵ ꓠꓲ ꓗꓪ ꓞꓳ ꓟꓳꓽ ꓒ ꓟꓸ ꓓꓵ ꓘꓶ ꓕꓱ ꓟ ꓠꓲ ꓪ ꓔꓲ ꓢꓯꓼ ꓟꓬ ꓔꓯ ꓚꓬꓴ ꓙ ꓗꓷ ꓪ꓿ ꓪ ꓔꓲ ꓢꓯꓼ ꓟꓬ ꓔꓯ ꓢꓰꓼ ꓢꓴ ꓟ ꓠꓲ ꓐꓲ ꓗꓷ ꓕ ꓠ ꓐꓲ ꓕꓲ ꓡꓲ ꓫꓵ ꓕꓲ ꓠꓬꓲꓽ ꓣꓳ ꓟ ꓥꓳ꓿ ꓪꓴꓸ ꓕꓯ ꓪꓴꓸ ꓗꓪ ꓢꓰꓼ ꓪꓴ ꓔ ꓠꓽ ꓠꓲ ꓕꓱ ꓟ ꓬꓲ ꓚꓰ ꓟ ꓠꓽ ꓠꓲ ꓞꓳ ꓟꓳꓽ ꓒ ꓟ ꓠꓲ ꓪ ꓔꓲ ꓢꓯꓼ ꓟꓬ ꓔꓯ ꓚꓬꓴ ꓙ ꓗꓷ ꓐꓰ ꓐꓳ ꓦ ꓐꓷˍ ꓙꓳ꓿ ꓮ ꓡꓯ ꓥ ꓢꓯꓼ ꓟꓬ ꓔꓯ ꓚꓬꓴ ꓙ ꓡꓳ ꓫꓵꓽ ꓥ ꓬꓲ ꓔꓯ ꓮꓸ ꓫꓵ ꓡꓯꓼ ꓫꓴ ꓖꓶ ꓚꓰꓼ ꓥ ꓢꓷ ꓐꓯ ꓕꓯ ꓪ ꓔꓲꓳ ꓮꓸ ꓫꓵ ꓡꓯꓼ ꓫꓴ ꓡꓰ ꓟꓽ ꓖꓶˍ ꓢꓰꓽ ꓕꓲ ꓐꓯ ꓕꓯ ꓪꓴꓸ ꓗꓪ ꓠꓽ ꓔ ꓐꓯ ꓕꓯ ꓟꓶꓽ ꓕꓲ ꓟ ꓶꓼ ꓶꓼ ꓡꓶꓽ ꓶꓼ ꓡꓯꓼ ꓡ ꓕꓽ ꓪꓴꓸ ꓑꓮꓲ ꓡꓯꓼ ꓡ ꓪ꓿ ꓡꓯꓼ ꓡ ꓟ ꓑꓶꓸ ꓓꓴ ꓮꓸ ꓫꓵ ꓒꓬꓱꓼ ꓡ ꓡ ꓧ ꓟꓶ ꓠꓶ ꓟ ꓡꓺꓳ꓿ ꓬꓲ ꓠꓯꓼ ꓠꓯꓼ ꓫꓵ ꓫꓵ ꓞꓳ ꓒ ꓟ ꓔꓯ ꓢꓰꓼ ꓠꓹ ꓟ ꓓꓰꓽ ꓡꓺꓳ ꓫꓵꓽ ꓥꓳ ꓫꓬ ꓠꓲ ꓡ ꓪ꓿ ꓮ ꓕꓯ ꓪ ꓔꓲ ꓠꓲ ꓠꓲꓹ ꓞ ꓓꓵꓽ ꓡꓯ ꓐꓯ ꓩꓴ ꓡ ꓪ꓿ ꓐꓯ ꓩꓴ ꓡ ꓕꓽ ꓠꓽ ꓠꓲ ꓮꓸ ꓫꓵ ꓐꓯˍ ꓠꓴ ꓔꓯ ꓕꓲ ꓘꓶꓽ ꓠ ꓠꓬ ꓠꓲ ꓢꓷꓸ ꓐꓯˍ ꓟ ꓧ ꓟꓶ ꓠꓶ ꓜꓲ ꓟꓲ ꓕꓯ ꓪ ꓔꓲ ꓔꓯ ꓠ ꓠꓬꓲ ꓠ ꓔ ꓠꓴ ꓟ ꓠꓽ ꓬꓲ ꓠꓽ ꓕꓱ ꓠꓬꓲ ꓟꓽ ꓟꓶ ꓟ ꓪ ꓔꓲ ꓠꓲ ꓪꓴꓸ ꓗꓪ ꓠꓬꓹ ꓐꓯ ꓕꓽ ꓪꓴꓸ ꓗꓪ ꓠꓬꓲ ꓔ ꓡ ꓕꓽ ꓠꓽ ꓠꓲ ꓧ ꓟꓶ ꓠꓴ ꓠꓴ ꓔꓯ ꓚꓴꓽ ꓬꓲꓹ ꓕꓲ ꓟ ꓠ ꓠꓬ ꓠꓲ ꓕꓲ ꓪ ꓔꓲ ꓡꓰ ꓟꓬꓱ ꓓꓳꓽ ꓖꓶ ꓒꓵꓽ ꓢꓴ ꓓꓳꓹ ꓟꓴ ꓒꓵꓽ ꓢꓴ ꓕꓱ ꓡꓱ ꓫꓵꓽ ꓡ ꓞꓳ ꓔꓯ ꓮ ꓡꓲ ꓬꓲ ꓕꓽ ꓜꓳꓽ ꓥ ꓢꓲ ꓠꓴ ꓖꓶ ꓢꓪꓸ ꓒ ꓟ ꓮ ꓔꓯ ꓢꓪꓸ ꓙ ꓡꓯ ꓚꓴꓽ ꓬꓲꓹ ꓟ ꓮ ꓔꓯ ꓖꓶ ꓡꓯ ꓕꓱ ꓡꓱ ꓐꓯ ꓕꓽ ꓕꓱ ꓟ ꓠꓽ ꓙꓳ ꓓꓽ ꓠꓬꓲ ꓒ ꓟ ꓓꓵꓽ ꓙꓽ ꓓꓴ ꓟ ꓠꓽ ꓠꓲ ꓮ ꓡꓲ ꓶ ꓪ ꓔꓲ ꓡꓰ ꓟꓬꓱ ꓓꓳꓽ ꓖꓶ ꓒꓵꓽ ꓢꓴ ꓟ ꓠꓽ ꓠꓲ ꓥ ꓔꓲ ꓥꓳ꓿ ꓮꓽ ꓟꓲ ꓶ ꓪ ꓔꓲ ꓟ ꓜꓽ ꓜꓽ ꓟ ꓶ ꓪ ꓔꓲ ꓒ ꓢꓲ ꓥ ꓓꓰꓽ ꓔꓲ ꓜꓽ ꓬꓲ ꓥ꓿ ꓮ ꓕꓯ ꓥ ꓓꓯꓽ ꓢꓺꓳ ꓫꓵꓽ ꓠꓲ ꓞꓳ ꓤ ꓠꓲ ꓙꓳ ꓟꓽ ꓚꓰꓼ ꓪ꓿ ꓮ ꓡꓲ ꓶ ꓥ ꓔꓲ ꓥ ꓐꓷˍ ꓥꓳ꓿ ꓕꓱ ꓡꓱ ꓓꓵꓽ ꓙꓽ ꓓꓳ ꓡꓳ꓿ ꓕꓱ ꓡꓱ ꓓꓵꓽ ꓙꓽ ꓓꓳ ꓡ ꓟ ꓑꓶꓸ ꓓꓴ ꓪ ꓔꓲꓳ꓿ ꓖꓳ ꓡꓱ ꓥ ꓠꓬ ꓛꓳꓽ ꓝꓲꓸ ꓗꓪ ꓥ꓾ ꓛꓳꓽ ꓕꓱ ꓛꓳꓽ ꓝꓲꓸ ꓗꓪ ꓕꓱ ꓡꓱ ꓐꓳ ꓔ ꓥ꓿ ꓖꓳ ꓡꓱ ꓠꓬꓲ ꓧ ꓟꓶ ꓠꓶ ꓓꓵꓽ ꓡ ꓠꓬ ꓪ ꓔꓲ ꓡꓰ ꓬꓲ ꓔꓯ ꓪ ꓔꓲ ꓡꓰ ꓟꓲ ꓓꓳꓽ ꓖꓶ ꓠꓲꓹ ꓫꓵ ꓢꓴ ꓡ ꓞꓳ ꓖꓳ ꓕꓲ ꓣꓳ ꓔꓯ ꓮ ꓡꓲ ꓬꓰ ꓖꓶ ꓠꓯꓹ ꓡ ꓐꓯˍ ꓡꓳ꓿ ꓖꓳ ꓕꓯ ꓧ ꓟꓶ ꓠꓶ ꓠꓬ ꓬꓲ ꓠꓲꓹ ꓟ ꓠꓯꓸꓼ ꓗꓪ ꓥꓪ ꓢꓲ ꓟꓽ ꓞꓲ ꓪ ꓔꓲ ꓡꓰ ꓟꓲ ꓓꓳꓽ ꓖꓶ ꓠꓲꓹ ꓫꓵ ꓢꓴ ꓠꓬ ꓮꓽ ꓟ ꓥ ꓡ꓿ ꓥ ꓟꓽ ꓥ ꓠꓬ ꓠꓱꓸ ꓐꓯꓼ ꓮꓽ ꓙꓵ ꓫꓵꓸ ꓟꓽ ꓙꓳ꓿ ꓪ ꓔꓲ ꓟ ꓦꓬꓼ ꓜꓽ ꓡꓰ ꓜꓽ ꓪ ꓟꓽ ꓘꓴ꓿ ꓫꓵꓽ ꓞꓲ ꓧ ꓟꓶ ꓠꓶ ꓡꓰ ꓪ ꓔꓲ ꓔꓯ ꓠꓴ ꓟꓲ ꓓꓳꓽ ꓖꓶ ꓠꓲꓹ ꓫꓵ ꓢꓴ ꓖꓳ ꓕꓲ ꓣꓳ ꓔꓯ ꓠꓬ ꓪ ꓔꓲ ꓠꓴ ꓐꓴ ꓞꓶꓽ ꓐ ꓢ ꓕꓲ ꓘꓱꓹ ꓣꓴ ꓔꓯꓹ ꓡ ꓝꓲ ꓢꓲ ꓪ ꓔꓲ ꓠꓴ ꓜꓶꓽˍ ꓟ ꓮꓸ ꓟꓴꓽ ꓖꓳ ꓕꓲ ꓛꓲ ꓟ ꓜꓶꓽ ꓝꓲ ꓢꓲ ꓠꓬꓲ ꓬꓲ ꓪꓴꓸ ꓓꓵ ꓗꓪ ꓪ ꓔꓲ ꓪꓴꓸ ꓛꓴꓽ ꓘꓳꓹ ꓖꓶ꓿ ꓖꓳ ꓡꓱ ꓢꓲ ꓐꓴ ꓞꓶꓽ ꓐ ꓢ ꓐꓰ ꓮꓸ ꓟꓴꓽ ꓠꓬ ꓪ ꓔꓲ ꓔꓯ ꓣꓱꓽ ꓙ ꓢꓴ ꓢꓲꓽ ꓒ ꓓꓽ ꓟ ꓟꓲ ꓓꓳꓽ ꓙꓳ ꓢꓴ ꓕꓲ ꓣꓳ ꓔꓯ ꓡꓯꓼ ꓙꓳ ꓖꓶ ꓢꓲ ꓪ ꓔꓲ ꓡꓰ ꓟꓲ ꓓꓳꓽ ꓖꓶ ꓠꓲꓹ ꓫꓵ ꓢꓴ ꓕꓱ ꓕꓲ ꓣꓳ ꓔꓯ ꓕꓱ ꓡꓱ ꓬꓰ ꓖꓶ ꓖꓪꓽ ꓖꓶ ꓝꓲ ꓢꓲ ꓠꓬꓲ ꓬꓲ ꓔꓯ ꓮꓸ ꓟꓴꓽ ꓜꓶꓽ ꓝꓲ ꓢꓲ ꓡꓳ ꓒꓱ ꓙ ꓖꓴ ꓓꓽ ꓟ ꓚ ꓚ ꓜꓶꓽ ꓙꓰ ꓝꓲ꓿ ꓬꓲ ꓟꓲꓽ ꓕꓯ ꓗꓪ ꓠꓬ ꓪ ꓔꓲ ꓡꓰ ꓟꓲ ꓓꓳꓽ ꓖꓶ ꓠꓲꓹ ꓫꓵ ꓢꓴ ꓔꓯ ꓕꓱ ꓡꓱ ꓬꓰ ꓖꓶˍ ꓥꓳ ꓐꓰ ꓟꓶꓽ ꓖꓴꓽ ꓞꓹ ꓠ ꓘꓴ ꓝꓲ ꓐꓯꓳ꓿ ꓧ ꓟꓶ ꓠꓶ ꓓꓵꓽ ꓙˍ ꓟ ꓡꓰ ꓟꓽ ꓒꓬꓱꓼ ꓡꓳ꓿ ꓪ ꓔꓲ ꓔꓯ ꓢꓰꓼ ꓠꓹ ꓟ ꓓꓰꓽ ꓡ ꓥ ꓟꓲ ꓳꓸ ꓟ ꓕꓱ ꓠꓬꓲˍ ꓟꓽ ꓟꓶˍ ꓕꓯ ꓮꓽ ꓢꓳ ꓐꓯ ꓘꓶꓽ ꓟ ꓐꓯ ꓩꓴ ꓡ ꓕꓽ ꓬꓲ ꓐꓯ ꓕꓲ ꓡꓰ ꓬꓲ ꓠꓯꓸ ꓠꓴ ꓠꓽ ꓦꓴꓽ ꓟ ꓦꓴ ꓝꓲ ꓪ ꓔꓲ ꓐꓴ ꓞꓶꓽ ꓟ ꓖꓪꓽ ꓝꓲ ꓪ ꓔꓲ ꓮꓸ ꓟꓴꓽ ꓟ ꓐꓲ ꓫꓴꓽ ꓢꓲ ꓜꓶꓽ ꓝꓲ ꓳ ꓢꓲ ꓠꓲ ꓬꓲ ꓟꓲꓽ ꓕꓯꓽ ꓢꓲ ꓗꓪ ꓠꓬ ꓟꓲ ꓓꓳꓽ ꓙꓳˍ ꓟ ꓢꓲꓽ ꓒ ꓓꓽ ꓟ ꓕꓲ ꓣꓳ ꓠꓲ ꓫꓴ ꓫ ꓡꓳ ꓒꓱ ꓕꓲ ꓡꓳ ꓒꓱ ꓠꓯꓸꓼ ꓗꓪ ꓕꓲ ꓠꓬꓲ ꓘꓴ ꓚꓳ ꓝꓲ ꓕꓯ ꓪ ꓔꓲ ꓡꓰ ꓟꓲ ꓓꓳꓽ ꓖꓶ ꓒꓵꓽ ꓢꓲ ꓔꓯ ꓕꓱ ꓡꓱ ꓬꓰˍ ꓥꓳ ꓕꓱ ꓡꓱ ꓬꓰˍ ꓥꓳ ꓐꓯ ꓠꓴ ꓪ ꓤ ꓪ ꓬꓲ ꓟꓲꓽ ꓕꓯꓽ ꓢꓲ ꓗꓪ ꓢꓲꓽ ꓒ ꓓꓽ ꓟ ꓕꓲ ꓣꓳ ꓘꓴ ꓝꓲ ꓠꓯꓸ ꓔꓱ ꓐꓯˍ ꓬꓲ ꓠꓬ ꓬꓲ ꓔꓯ ꓘꓴ ꓝꓲ ꓡ ꓥꓳ ꓓꓵꓽ ꓙꓽꓳ꓿ ꓘꓴ ꓡ ꓥꓳ ꓐꓰ ꓓꓵꓽ ꓙꓽ ꓢꓲ ꓬꓲ ꓠꓽ ꓕꓱ ꓡꓱ ꓐꓯˍ ꓐꓷ ꓐꓰ ꓢꓷ ꓪ ꓓꓻˍ ꓡꓳ꓿ ꓖꓳ ꓟ ꓡꓰ ꓐꓰ ꓠꓬꓲꓸ ꓟꓲ ꓣꓳ ꓜꓶꓻ ꓠꓯꓸꓼ ꓗꓪ ꓥ ꓟꓲ ꓓꓵꓽ ꓙꓽ ꓔ ꓟ ꓟꓽ ꓞꓰꓻ ꓡꓳ ꓫꓵꓽ ꓖꓶ ꓔꓳꓹ ꓜꓳꓽ ꓠ ꓔꓳꓸ ꓤ ꓐꓷˍ꓿ ꓓꓵꓽ ꓙꓽ ꓔ ꓟ ꓟꓽ ꓞꓰꓻ ꓡ ꓐꓯˍ ꓟ ꓕꓱ ꓟ ꓠꓽ ꓠꓲ ꓠꓴ ꓪꓽ ꓜꓳ ꓟ-ꓕꓲ 7 ꓕꓱ 22 ꓝꓲꓸ ꓗꓪ ꓮꓸ ꓓꓲꓽ ꓦ ꓡꓱ ꓐꓳ ꓓꓻˍ ꓟ ꓪꓴ-ꓢ ꓟꓲꓽ ꓬꓰ ꓢꓴ ꓠꓲꓽ ꓖꓼ ꓒ ꓟꓸ ꓟꓲ ꓚ ꓓ ꓒ ꓪꓽ ꓠꓬꓲˍ ꓟ ꓟꓲꓽ ꓬꓰ ꓒ ꓕꓲ ꓣꓳ ꓟ ꓔꓯ ꓮ ꓡꓲ ꓖꓶ ꓬꓰ-ꓢꓴ ꓟꓳꓻ ꓡ ꓕꓽ ꓠꓲ ꓥ ꓔꓯ ꓠꓽ ꓠꓲ ꓮ ꓡꓲ ꓖꓶ ꓡꓯꓼ ꓫꓴ ꓟ ꓠꓽ ꓠꓲ ꓕꓲ ꓪꓳꓽ ꓛꓲ ꓔꓯ ꓔꓯꓹ ꓩꓴ ꓡ ꓥꓳ꓿ ꓢꓲ ꓒꓽ ꓬꓰ-ꓢꓴ ꓠꓲ ꓡꓯꓼ ꓫꓴ ꓖꓶ ꓡ ꓥꓳ ꓐꓯ ꓡꓳ꓿ ꓦꓲ ꓡꓲ ꓒꓴꓽ ꓡꓯ ꓒꓴꓽ ꓡꓯ ꓦ ꓡꓱ ꓤ ꓔꓬ ꓥ ꓟꓲ ꓮ ꓡꓲ ꓐꓯ ꓡ꓿ ꓠꓴ ꓪꓽ ꓗꓪ ꓙꓳ ꓡꓳ ꓫꓵꓽ ꓥ ꓠꓴ ꓪꓽ ꓔꓯ ꓟꓽ ꓢꓷꓸ ꓟ ꓮꓽ ꓠꓽ ꓘꓰꓸ ꓫꓵꓽ ꓘꓰꓸ ꓒ ꓣꓳꓽ ꓠꓹ ꓗꓷ ꓕꓲ ꓪꓴꓻ ꓥꓳ ꓡꓳꓸ ꓠꓬꓹ ꓠꓯ ꓪꓴꓸ ꓥ ꓟꓲ ꓐꓯ ꓟꓴ ꓘꓶꓽˍ ꓟ ꓦꓬꓼ ꓠꓬꓲ ꓗꓪ ꓥꓪ ꓠꓴ ꓔꓯ ꓟꓽ ꓢꓷꓸ꓿ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓡꓳ ꓐꓽ ꓔꓳ ꓪ ꓙꓰ ꓐꓯ ꓡ ꓔ ꓘꓴ ꓓ ꓙꓳ ꓢꓴ ꓠꓽ ꓪꓴꓸ ꓗꓪ ꓠꓽ ꓡꓱꓻ ꓡꓲ ꓡꓱ ꓟꓽ ꓘꓴ ꓗꓪ ꓗꓴꓸ ꓓꓳꓽ ꓟ ꓓꓰꓽ ꓥꓳ꓿ ꓪꓴꓸ ꓠꓶ ꓚꓳ ꓟꓽ ꓠꓯꓼ ꓥꓳ ꓝꓮꓲ ꓣꓳ ꓥꓳ ꓡꓳꓸ ꓔ ꓟ ꓠꓬ ꓟꓲ ꓓꓳꓽ ꓖꓶ ꓡ ꓓꓴ ꓟ ꓝꓮꓲ ꓥꓳ ꓡꓳꓸ ꓮ ꓝꓮꓲ ꓕꓱ ꓗꓪ ꓠꓲꓽ ꓪ ꓔꓲ ꓮꓸ ꓔꓳ ꓗꓪ ꓖꓰ ꓠꓽ ꓟ ꓔꓯ ꓟꓽ ꓥꓳ ꓡꓳꓸ ꓡꓯ꓿ ꓠꓬꓲꓸ ꓟꓲ ꓣꓳ ꓖꓶ ꓪꓴ-ꓢ ꓚꓳ ꓑꓸ ꓚꓳ ꓟ ꓥ ꓠꓬ ꓪꓴ-ꓢ ꓟꓲꓽ ꓣꓱꓽ ꓢꓴ ꓦ ꓡꓱ ꓐꓳˍ ꓟ ꓡ ꓞꓳ ꓐꓴ ꓥ ꓟꓲ ꓕꓲ ꓐꓬꓱꓹ ꓡꓰ ꓗꓷ ꓡ ꓠ ꓔꓳꓸ ꓙ ꓐ ꓧ ꓟꓶ ꓠꓶ ꓡꓰ ꓐꓰ ꓠꓴ ꓥꓳ ꓡꓳꓸ ꓔ ꓟ ꓠꓴ ꓟꓽ ꓟꓶ꓾ ꓟꓽ ꓥꓳ ꓡꓳꓸ ꓔ ꓟ ꓢꓲ ꓟꓶ ꓡ ꓠ ꓔꓳꓸ ꓫꓵꓽ ꓬꓲ ꓟꓸ ꓟꓲꓽ ꓖꓶ ꓙꓳˍ꓿ ꓪꓴꓸ ꓠꓬꓲ ꓣꓳ ꓖꓶ ꓠꓲ ꓡꓯꓼ ꓫꓵ ꓢꓲꓽ ꓫꓬ ꓟ ꓔꓯ ꓡꓯꓼ ꓙꓱ ꓢꓲ ꓠꓲ ꓠꓴ ꓝꓴꓲ ꓟ ꓮꓸ ꓫꓵ ꓚꓵꓸ ꓑꓲꓸ ꓦ ꓢꓲꓽ ꓡ꓿ ꓪꓴ-ꓢ ꓟꓽ ꓠꓲꓹ ꓒꓴˍ ꓟ ꓮꓸ ꓫꓵ ꓠꓴ ꓠꓯꓸꓼ ꓗꓪ ꓙꓳ ꓔꓬ ꓡ꓾ ꓖꓳꓼ ꓠꓲꓹ ꓥ ꓡ꓾ ꓒꓯꓹ ꓤ ꓖꓳꓼ ꓤ ꓟ ꓠꓲꓹ ꓟ ꓥ ꓡ꓾ ꓗꓶꓸ ꓠꓲꓹ ꓥ ꓡ꓾ ꓪꓴ-ꓢ ꓕꓳ ꓶ ꓗꓪ ꓟꓽ ꓙꓳ ꓖꓶ ꓙꓳˍ ꓟ ꓡꓰ ꓐꓰ ꓠꓴ ꓠꓬ ꓠꓬ ꓫꓵꓽ ꓟꓸ ꓩꓴˍ ꓡ꓿ ꓕꓱ ꓫꓵꓽ ꓔꓯ ꓖꓼ ꓘꓶꓽ ꓧꓪꓸ ꓛꓲ ꓠꓹ ꓔꓳꓸ ꓬꓰ ꓐꓷˍ꓿ ꓮ ꓡꓲꓳ ꓐꓯ ꓠꓬ ꓟꓳꓸ ꓖꓶ ꓓꓴ ꓕꓳ ꓶ 22 ꓕꓱ 18 ꓝꓲꓸ 19 ꓝꓲꓸ ꓗꓪ ꓮꓽ ꓟ ꓡꓰ ꓪꓴ-ꓢ ꓐꓯ ꓘꓶꓽ ꓔꓯ ꓣꓴ ꓩꓴˍ ꓠꓬ ꓠꓬꓲ ꓗꓪ ꓬꓲ ꓐꓱ ꓶ ꓢꓯꓼ ꓟꓬ ꓢꓶꓹ ꓢꓶ ꓗꓪ ꓟ ꓬꓲ ꓣꓷꓽ ꓕꓲ ꓣꓷꓽ ꓟ ꓣꓴ ꓩꓴˍ ꓥꓳ ꓐꓯˍ꓿ ꓟꓴꓽ ꓗꓪ ꓛꓲ ꓟꓽ ꓓ ꓐꓯˍ ꓟ ꓥꓳ꓿ ꓢꓯꓼ ꓟꓬ ꓢꓶꓹ ꓢꓶ ꓬꓲ ꓔꓯ ꓬꓲ ꓐꓱ ꓶ ꓕꓲ ꓩꓴꓸ ꓟ ꓣꓴ ꓩꓴˍ ꓥꓳ ꓙꓳ꓿ ꓮꓽ ꓟ ꓡꓰ ꓪꓴ-ꓢ ꓕꓳ ꓶ ꓗꓪ ꓟꓽ ꓙꓳˍ ꓟ ꓐꓯ ꓘꓶꓽ ꓔꓯ ꓔ ꓩꓴˍ ꓥꓳ ꓐꓯ ꓠꓽ ꓠꓲ ꓫꓸ ꓘꓶꓽ ꓓꓴ ꓢꓲꓽ ꓫꓬ ꓕꓳ ꓶ ꓗꓪ ꓐꓳ ꓔ ꓟ ꓬꓲ ꓔꓯ ꓔ ꓩꓴ ꓡ ꓥꓳ꓿ ꓠꓽ ꓑꓶꓸ ꓓꓴ ꓪꓴ-ꓢ ꓟꓲꓽ ꓣꓱꓽ ꓐꓯ ꓖꓶ ꓬꓲꓻ ꓗꓹ ꓕꓲ ꓖꓼ ꓟꓽ ꓔ꓿ ꓮ ꓡꓲ ꓥ ꓟꓲ ꓪꓴ-ꓢ ꓠꓽ ꓠꓴ ꓠꓽ ꓕꓲ ꓜꓶꓻ ꓡꓱꓸꓼ ꓟꓲꓽ ꓣꓱꓽ ꓦꓳ ꓫꓬꓼ ꓠꓲ ꓠꓴ ꓔꓯ ꓕꓲ ꓡꓯꓼ ꓟ ꓔꓯ ꓮꓽ ꓖꓼ ꓖꓶ ꓓꓴ ꓥꓳ ꓡ꓿ ꓕꓲ ꓘꓶꓽ ꓡꓰ ꓟꓽ ꓐꓯ ꓡ ꓠꓹ ꓥ ꓠꓴ ꓟ ꓔꓯ ꓟꓳ-ꓫꓲ ꓔꓯ ꓓꓵꓽ ꓙꓽ ꓗꓹ ꓕꓽ ꓠꓯ ꓟꓳ-ꓫꓲ ꓕꓲ ꓜꓶꓻ ꓡꓱꓸꓼ 40 ꓘꓳꓼ ꓟꓲꓽ ꓣꓱꓽ ꓗꓷꓳ꓿ ꓟꓳ-ꓫꓲ ꓮ ꓡꓲ ꓐꓰ ꓠꓲꓹ ꓟ ꓠꓴꓽ ꓢꓴ ꓟꓽ ꓙꓳ ꓡꓳ꓿ ꓖꓳ ꓡꓱ ꓥ ꓟꓲ ꓮ ꓑꓸ ꓔꓯ ꓠꓬꓲꓽ ꓕꓶꓸ ꓓꓶꓽ ꓕꓲ ꓖꓼ ꓟ ꓠꓲ ꓠꓴ ꓠꓽ ꓕꓲ ꓠꓬꓲ ꓕꓲ ꓢꓯꓼ ꓕꓵꓼ ꓦꓳ ꓫꓬꓼ ꓠꓲ ꓥ ꓒꓬꓱꓽ ꓔꓯ ꓖꓶ ꓟꓳꓻ ꓦꓳ ꓫꓬꓼ ꓠꓲ ꓙꓵꓽ ꓗ ꓞꓲ ꓒꓯꓹ ꓖꓶ ꓠꓴ ꓐꓳ ꓦꓳ ꓫꓬꓼ ꓠꓲ ꓕꓲ ꓡꓯꓼ ꓟ ꓔꓯ ꓟꓽ ꓢꓪꓸ ꓗꓹꓳ ꓖꓬ ꓘꓶꓸ ꓠꓽ ꓟꓵꓽ ꓗꓪ ꓟꓽ ꓐꓯˍ ꓟ ꓥ ꓪꓽ ꓠꓬꓲˍ ꓟ ꓔꓯ ꓟꓽ ꓣꓱꓸ ꓟ ꓑꓶꓸ ꓓꓴ ꓠꓴ ꓙꓰ ꓟꓽ ꓓ꓿ ꓠꓴ ꓬꓲ ꓛꓲ ꓟ ꓣꓳ-ꓫꓴ ꓔꓯ ꓙꓰ ꓝꓲ꓾ ꓣꓳ-ꓫꓴ ꓔꓯ ꓧꓳꓽ ꓝꓲ꓾ ꓕꓲ ꓕꓶꓸ ꓕꓲ ꓡꓰ ꓡꓻ ꓓꓽ ꓠꓽ ꓮ ꓠꓯ ꓪꓴꓸ ꓠꓬ ꓓꓵꓽ ꓙ ꓟꓶ ꓟꓶ ꓟꓸ ꓟꓲ ꓜꓶꓸ ꓜꓶ ꓡꓲ ꓞꓲ ꓘꓳꓼ ꓧꓳꓽ ꓦ ꓓꓴ ꓟ ꓟꓷꓽ ꓠꓷꓹ ꓝꓸ ꓠꓲ ꓬꓰ ꓦ ꓓꓴ ꓟ ꓠꓽ ꓬꓴ-ꓓ ꓬꓲꓼ ꓟ ꓗꓳ ꓐꓽ ꓗꓳꓸ ꓬꓲ ꓟꓽ ꓓꓻꓳ꓿ ꓮꓸ ꓫꓵ ꓪꓴꓸ ꓠꓬꓲ ꓬꓲ ꓐꓯ ꓘꓶꓽ ꓟ ꓔꓯ ꓠꓬꓲꓽ ꓘꓶꓽ ꓕꓲ ꓠꓬ ꓪꓴ-ꓢ ꓔꓯ ꓟꓽ ꓣꓱꓸ ꓥ ꓠꓴꓽ ꓠꓲ ꓐꓯ ꓪ ꓡꓰ ꓐꓯ ꓠꓲ ꓮ ꓕꓽ ꓢꓲ ꓕꓴ ꓪꓽ ꓖꓶ ꓐꓯ ꓟ ꓓꓽ ꓓꓽ ꓓꓶꓽ ꓩꓴ ꓟ ꓑꓶꓸ ꓓꓴ ꓪꓴꓸ ꓗꓪ ꓞꓰꓻ ꓬꓲ ꓓꓴ ꓟ ꓥꓳ꓿ ꓮ ꓠꓬꓲ ꓪꓴ-ꓢ ꓠꓽ ꓮ ꓡꓲ ꓫꓵꓽ ꓔꓯ ꓖꓶ ꓞꓳ ꓒꓬꓱꓽ ꓟꓽ ꓢꓲ ꓟꓽ ꓔꓯ ꓔꓯ ꓬꓲꓼ ꓡ ꓠ ꓔꓳꓸ ꓫꓬꓼ ꓐꓷ ꓐꓯ ꓠꓴ ꓪꓽ ꓣꓳ ꓐꓱ ꓶˍ ꓟꓲ ꓟꓽ ꓥꓳ ꓡꓳꓸ ꓔ ꓟ ꓗꓪ ꓖꓶ ꓠꓲ ꓞꓳ ꓡ ꓠ ꓔ ꓐꓷ ꓐꓰ ꓢꓷ ꓪ ꓓꓻ ꓡꓳ꓿ ꓛꓳꓽ ꓕꓱ ꓡꓲ ꓝꓲꓸ ꓠꓯꓸꓼ ꓗꓪ ꓕꓲ ꓘꓶꓽ ꓕꓱ ꓵ ꓢꓯꓹ ꓠꓲ ꓖꓳ ꓡꓱ ꓠꓬꓲ ꓪ ꓔꓲ ꓡꓰ ꓡ ꓙꓳ ꓓꓰ ꓗꓪ ꓮꓽ ꓟ ꓡ ꓔꓬ ꓡ ꓪꓴꓸ ꓟ ꓧꓹ ꓟꓶ ꓠꓶ ꓡ ꓔꓬ ꓡꓳ꓿ ꓬꓲ ꓡꓰ ꓙꓽ ꓖꓶ ꓔ ꓟ ꓘꓶꓽ ꓛꓲ ꓬꓲꓻ ꓘꓴ ꓗꓪ ꓟꓽ ꓓꓵ ꓘꓴ ꓔꓯ ꓥꓳ ꓢꓰꓽ ꓗꓷ ꓠꓹ ꓟ ꓪ ꓔꓲ ꓔꓯ ꓓꓰꓽˍ ꓐꓰ ꓡ ꓔꓬ ꓫꓵꓽ ꓥ ꓪ ꓐꓯˍ꓿ ꓖꓳ ꓡꓱ ꓡ ꓔꓬ ꓥ ꓟꓲ ꓛꓳꓽ ꓕꓱ ꓛꓳꓽ ꓝꓲꓸ ꓗꓪ ꓥꓪ ꓡꓰ ꓥꓳ ꓥꓪ ꓡꓰ ꓥꓳ ꓐꓰ ꓓꓵꓽ ꓙꓽˍ ꓥ ꓟꓲ ꓓꓵꓽ ꓙꓽˍ ꓟ ꓡꓰ ꓐꓰ ꓟꓽ ꓒꓬꓱꓼ ꓡ ꓐꓷ ꓐꓰ ꓢꓷ ꓪ ꓓꓻ ꓡꓳ꓿ ꓗꓽ ꓠꓯ ꓪꓴꓸ ꓗꓪ ꓟꓽ ꓒꓬꓱꓼ ꓡ ꓟ ꓠꓬ ꓕꓱ ꓗꓪ ꓫꓵꓽ ꓕꓱ ꓠꓯꓸꓼ ꓗꓪ ꓡꓳꓸ ꓢꓷ ꓡꓰ ꓓꓻ꓿ ꓫꓵꓽ ꓕꓱ ꓞꓲ ꓝꓲꓸ ꓗꓪ ꓖꓳ ꓕꓯ ꓪ ꓔꓲ ꓡꓰ ꓧꓹ ꓟꓶ ꓠꓶ ꓔꓯ ꓠꓲꓹ ꓢ ꓬꓰ ꓠꓴ ꓐꓯ ꓗꓷ ꓟ ꓡꓰ ꓐꓰ ꓐꓴ ꓞꓶꓽˍ ꓐꓰ ꓮꓸ ꓟꓴꓽ ꓖꓳ ꓟ ꓣꓴ ꓔꓯꓹ ꓡ ꓢꓲ ꓪ ꓔꓲ ꓗꓹ ꓘꓶꓽ ꓓꓴꓽ ꓗꓪ ꓠꓬꓲꓸ ꓠꓹ ꓔꓬ ꓟ ꓬꓴ-ꓔ ꓡ ꓞꓳ ꓟꓽ ꓓꓵ ꓘꓶ ꓔꓯ ꓬꓰ ꓖꓶ ꓕꓲ ꓫꓵꓽˍ ꓟꓲ ꓕꓽ ꓛ ꓡꓰ ꓝꓲ꓿ ꓖꓳ ꓡꓱ ꓠꓬꓲ ꓧꓹ ꓟꓶ ꓠꓶ ꓠꓬ ꓐꓴ ꓞꓶꓽ ꓣꓴ ꓢꓲ ꓮꓽ ꓠꓯꓼ ꓕꓲ ꓘꓴꓸ ꓟ ꓗꓪ ꓢꓲ ꓬꓰ ꓐꓯ ꓠꓲ ꓣꓴ ꓬꓰ ꓟ ꓤ ꓟꓶ ꓠꓬꓲ ꓠꓯꓸꓼ ꓗꓪ ꓪ ꓔꓲ ꓡꓰ ꓐꓯ ꓡ ꓕꓽ ꓪ ꓔꓲ ꓕꓲ ꓡꓰ ꓕꓲ ꓡꓰ ꓬꓰ ꓠꓯꓸ ꓐꓯ ꓢꓲ ꓦ ꓦ ꓠꓲꓹ ꓟ ꓪꓴꓽ ꓪꓴꓽ ꓗꓹ ꓛꓲ ꓛꓲ ꓠꓲꓹ ꓟ ꓢ ꓢ ꓔꓬ ꓟ ꓤ ꓟꓶ ꓠꓬꓲ ꓗꓪ ꓕꓱ ꓞꓳ ꓒ ꓟ ꓔꓯ ꓐꓯ ꓡ ꓕꓽ ꓠꓽ ꓪꓴꓸ ꓘꓴ ꓟ ꓗꓪ ꓠꓽ ꓠꓴ ꓪꓽ ꓙꓳ ꓢꓯꓼ ꓐꓽ ꓐꓽ ꓔ ꓢꓴ ꓠꓬꓲ ꓪꓴꓸ ꓗꓪ ꓡꓵꓹ ꓡꓵ ꓟꓽ ꓘꓴ ꓪꓴꓸ ꓗꓪ ꓓꓳꓽ ꓟ ꓡꓰ ꓥꓳ꓿ ꓖꓳ ꓟ ꓔꓯ ꓢꓲ ꓢꓰꓼ ꓓꓴ ꓥꓳ ꓡꓯ ꓕꓲ ꓑꓹ ꓘꓶꓽ ꓛꓲ ꓬꓲ ꓘꓴ ꓓꓰꓽ ꓠꓹ ꓟ ꓢꓲ ꓡ ꓓꓴ ꓟ ꓡꓰ ꓠꓲ ꓕꓲ ꓠꓬꓲ ꓗꓪ ꓫꓴ ꓫ ꓡꓳ ꓒꓱ ꓗꓪ ꓮꓸ ꓟꓴꓽ ꓢꓲ ꓘꓴ ꓠ ꓗꓷ ꓡ ꓕꓽ ꓮ ꓡꓲ ꓬꓰ ꓟꓽ ꓠ ꓮꓸ ꓠꓶ ꓖꓶ ꓚꓳ ꓟꓽ ꓠ ꓓꓵꓽ ꓖꓶ ꓓꓵꓽ ꓙ ꓟꓽ ꓟꓶ ꓫꓵꓽ ꓒꓬꓱꓼ ꓡꓳ ꓟ ꓮ ꓡꓲ ꓘꓴ ꓡꓯꓽ ꓧꓪ ꓟ ꓮꓸ ꓟꓴꓽ ꓜꓶꓽ ꓢꓲ ꓘꓴ ꓡꓯꓽ ꓧꓪ ꓟ ꓪꓴꓽ ꓧꓶ ꓠꓲ ꓮꓽ ꓡ ꓬꓲ ꓪꓽ ꓠꓬ ꓙꓵꓽ ꓛꓲ ꓘꓴ ꓥ ꓢꓲ ꓥ ꓮꓽ ꓡ ꓢ ꓙꓵꓹ ꓗꓪ ꓛꓲ ꓔꓬ ꓘꓴ ꓐꓷˍ ꓥꓳ꓿ ꓕꓲ ꓑꓹ ꓓꓶꓽ ꓟ ꓘꓴ ꓠꓬꓹ ꓕꓽ ꓥ ꓡꓰ ꓕꓲ ꓑꓹ ꓓꓶꓽ ꓟ ꓢꓯꓼ ꓟ ꓡꓰ ꓮ ꓔꓯ ꓙꓽ ꓡ ꓪ꓿ ꓘꓳ ꓠꓬꓲ ꓕꓽ ꓟꓽ ꓖꓲ ꓡ ꓤ ꓢꓲ ꓠꓲ ꓡꓯꓼ ꓢ ꓦꓲ ꓘꓪ ꓔꓲ ꓡꓯꓼ ꓢ ꓠꓯ ꓡꓯꓼ ꓢꓲ ꓠꓲ ꓠꓲꓹ ꓟ ꓜꓲ ꓟꓽ ꓓ ꓖꓳ ꓡꓱ ꓡꓯꓼ ꓬꓰ ꓪ ꓐꓯ ꓥ ꓕꓲ ꓗꓪ 12 ꓝꓲꓸ ꓗꓪ ꓖꓳ ꓗꓸ ꓠꓯꓸ ꓟ ꓓꓵ ꓘꓶ ꓠꓬ ꓪ ꓔꓲ ꓗꓹ ꓘꓶꓽ ꓗꓪ ꓬꓲꓼ ꓙꓬ ꓡꓳ꓿ ꓖꓳ ꓡꓱ ꓥ ꓟꓲ ꓧ ꓟꓶ ꓠꓶ ꓠꓽ ꓙꓽ ꓫꓸ ꓠꓬꓲ ꓪꓴꓸ ꓓꓵ ꓑꓲꓸ ꓡ ꓢꓲ ꓦꓲ ꓗꓪ ꓠꓲꓹ ཚ ꓔꓷꓹ ꓬꓲꓼ ꓙꓬ ꓡꓳ꓿ ꓖꓳ ꓕꓯ ꓧ ꓟꓶ ꓠꓶ ꓡꓰ ꓬꓲ ꓦꓲ ꓢꓲ ꓟ ꓝꓶ ꓪꓰ ꓫꓵˍ ꓐꓰ ꓬꓲ ꓗꓪ ꓛꓳꓽ ꓐꓴ ꓔꓯ ꓬꓲ ꓔꓯ ꓗꓷ ꓡꓰˍ ꓟ ꓕꓲ ꓫꓵꓽ ꓡꓰ ꓕꓲ ꓫꓵꓽ ꓚ ꓟꓸ ꓖꓶˍ ꓡꓳ꓿ ꓖꓳ ꓕꓯ ꓬꓲˍ ꓐꓰ ꓔꓬ ꓟ ꓙꓽ ꓗꓴꓸ ꓠꓲꓹ ꓙꓳ ꓢꓴ ꓐꓴˍ ꓐꓰ ꓬꓲ ꓦꓲ ꓢꓲ ꓟ ꓡꓰ ꓬꓲ ꓔꓯ ꓬꓲ ꓟꓲꓽ ꓙꓬ ꓗꓪ ꓠꓴ ꓓꓳꓽ ꓡꓰ ꓪꓴꓸ ꓔꓴˍ ꓟ ꓟ ꓓꓵ ꓘꓶ ꓕꓱ ꓕꓲ ꓣꓳ ꓠꓬ ꓬꓴ-ꓔ ꓡ ꓞꓳ ꓞꓲꓼ ꓤ ꓡꓯꓹ ꓤ ꓥ ꓐꓷˍ ꓠꓬ ꓠꓴ ꓠꓽ ꓬꓲ ꓔꓯ ꓧꓪꓸ ꓡꓰ ꓟꓽ ꓓꓻꓳ꓿ ཨ ꓡꓲ ꓥ ꓟꓲ ꓠꓴ ꓠꓽ ꓬꓲ ꓟꓲꓽ ꓙꓬ ꓗꓪ ꓓꓳꓽ ꓡꓰˍ ꓥꓳ ꓐꓯ ꓖꓶˍ ꓡꓳ꓿ ꓬꓲ ꓪꓽ ꓬꓲˍ ꓐꓰ ꓫꓸ ꓕꓱ ꓔꓬ ꓢꓰꓽ ꓕꓯ ꓪ ꓔꓲ ꓬꓲ ꓞꓳ ꓠꓸ ꓐꓴ ꓡ ꓢꓲ ꓧ ꓟꓶ ꓠꓶ ꓔꓯ ꓪ ꓔꓲ ꓟ ꓱꓹ ꓢꓲ ꓕꓱ ꓡꓰ ꓙꓽ ꓖꓶ ꓔ ꓟ ꓜ ꓫꓳ ꓑꓯꓽ ꓗꓪ ꓮꓸ ꓟꓲꓸ ꓟꓲ ꓧꓳꓽ ꓙꓰˍ ꓡꓳ꓿ ꓧꓳꓽ ꓔꓯꓹ ꓙꓰˍ ꓡꓳ꓿ ꓪ ꓔꓲ ꓟ ꓠꓲ ꓠꓬꓲꓸ ꓟꓲ ꓕꓲ ꓤ ꓤ ꓡꓰ ꓙꓳ ꓐꓯ ꓕꓽ ꓬꓲ ꓪꓴꓸ ꓓꓵ ꓡꓰ ꓕꓱ ꓡꓰ ꓡꓯꓼ ꓒꓯꓹ ꓟ ꓕꓲ ꓪꓴꓽ ꓢꓲ ꓡꓽ ꓬꓰˍ ꓟ ꓗꓪ ꓮꓽ ꓡ ꓗꓳ ꓓꓱ ꓡꓰ ꓞꓲꓽ ꓠꓬꓲˍ ꓟꓽ ꓟꓶ ꓡꓰ ꓟꓽ ꓢꓷ꓾ ꓗꓳ ꓓꓱ ꓡꓰ ꓞꓲꓽ ꓠꓬꓲˍ ꓟꓽ ꓟꓶ꓿ ꓖꓳ ꓡꓱ ꓥ ꓟꓲ ꓪ ꓔꓲ ꓦꓲ ꓗꓪ ꓙꓬ ꓤ ꓫꓴꓽ ꓡꓳ ꓟꓴ ꓫꓴꓽ ꓡꓳ ꓮꓸ ꓙꓰ ꓟꓽ ꓓꓻ ꓬꓰ ꓠꓲ ꓮ ꓡꓲ ꓥ ꓟꓲ ꓫꓵꓻ ꓙꓳ ꓔꓲ ꓠꓲ ꓠꓲꓽ ꓟ ꓫꓸ ꓖꓶ ꓟꓽ ꓫꓸ ꓛꓱꓽ ꓶ ꓠꓲ ꓛꓱꓽ ꓑꓲꓸ ꓢꓲ ꓠꓲ ꓙꓰ ꓠ ꓗꓷ ꓡꓰꓳ ꓙꓳ꓿ ꓠꓴ ꓢꓪꓸ ꓠꓬꓲ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ꓿ ꓪꓴ-ꓢ ꓕꓳ ꓗꓪ ꓖ-ꓡ-ꓕꓲ-ꓬ ꓕꓳ 6 ꓕꓱ 7 ꓝꓲꓸ ꓗꓪ ꓐꓯˍ ꓟ ꓡꓰ ꓐꓰ ꓬꓲ ꓠꓬ ꓥꓶˍ ꓟꓽ ꓫꓵ ꓫꓵ ꓔ ꓢꓴ ꓔꓯ ꓠꓻ ꓡꓰ ꓠꓹ ꓟ ꓢꓴ ꓟꓶꓽ ꓬꓰ ꓠꓹ ꓟ ꓢꓴ ꓫꓵꓻ ꓠꓹ ꓟ ꓕꓱ ꓡꓱ ꓫꓵꓸ ꓔꓬ ꓟ ꓥ ꓪ꓿ ꓖꓳ ꓡꓱ ꓥ ꓟ ꓑꓶꓸ ꓓꓴ ꓬꓲ ꓔꓯ ꓚꓳ ꓛꓲ ꓡ ꓓꓴ ꓬꓰ ꓐꓷ ꓐꓰ ꓢꓷ ꓪ ꓓꓻ ꓡꓳ꓿ 7 ꓕꓱ 1 ꓝꓲ ꓖꓳ ꓡꓱ ꓠꓬꓲ ꓪ ꓔꓲ ꓐꓰ ꓧ ꓟꓶ ꓠꓶ ꓠꓬ ꓪ ꓔꓲ ꓟ ꓱꓹ ꓢꓲ ꓕꓱ ꓮ ꓐꓲ ꓛꓱꓼ ꓡꓱꓼ ꓙꓵꓻ ꓓꓳ ꓠꓹ ꓟ ꓡ ꓡꓳ꓿ ꓠꓬꓲꓽ ꓠꓬꓲ ꓕꓲ ꓠꓬꓲ ꓗꓪ ꓬꓲ ꓪꓽ ꓠꓬ ꓛꓱꓼ ꓡꓱꓼ ꓙꓵꓻ ꓓꓳ ꓔꓬ ꓕꓯ ꓪ ꓔꓲ ꓡꓰ ꓱꓹ ꓢꓲ ꓕꓱ ꓔꓯ ꓪ ꓔꓲ ꓟ ꓱꓹ ꓢꓲ ꓕꓱ ꓠꓴ ꓓꓰꓽ ꓘꓶꓽ ꓠꓬ ꓮꓸ ꓫꓵ ꓥ ꓡ꓿ ꓠꓴ ꓔꓯ ꓖꓶˍ ꓥꓳ꓿ ꓠꓴ ꓠꓲꓹ ꓫꓵˍ ꓟ ꓠꓬ ꓥ ꓡ꓿ ꓗꓴꓷꓼ ꓕꓲ ꓐꓶꓽ ꓛꓲˍ ꓟꓲ ꓖꓶˍ ꓥꓳ ꓐꓯˍ ꓡꓳ꓿ 3 ꓝꓲ ꓖꓳ ꓕꓯ ꓱꓹ ꓢꓲ ꓕꓱ ꓡꓰ ꓒꓳꓹ ꓖꓶ ꓢꓲ ꓪ ꓔꓲꓳ꓾ ꓠꓴ ꓒꓬꓱꓽ ꓕꓯ ꓗꓪ ꓥꓪ ꓣꓱꓽ ꓛꓰ ꓟꓶ ꓗꓷ ꓢꓲ ꓪ ꓔꓲ ꓠꓴ ꓠꓲꓹ ꓒꓴ ꓐꓷ ꓥꓪ ꓢꓯꓼ ꓟꓬ ꓥꓪ ꓔꓯ ꓖꓶ ꓡꓯ꓿ ꓥꓪ ꓢꓯꓼ ꓟꓬ ꓚꓬꓴ ꓙ ꓡꓯ ꓐꓯˍ ꓟ ꓥꓳ꓿ ꓕꓱ ꓟ ꓠꓬ ꓥꓪ ꓓꓰꓽ ꓘꓶꓽ ꓥꓳ꓿ ꓝꓮꓲ ꓥꓪ ꓕꓲ ꓫꓵꓽ ꓡ ꓞꓳ ꓔꓯ ꓚꓬꓴ ꓙ ꓡꓯ꓿ ꓕꓱ ꓟ ꓠꓬ ꓥꓪ ꓠꓲꓹ ꓫꓵˍ ꓟ ꓥꓳ꓿ ꓕꓲ ꓥꓪ ꓢꓯꓼ ꓟꓬ ꓔꓯ ꓚꓬꓴ ꓙ ꓡꓯ꓿ ꓠꓬꓲꓽ ꓥꓪ ꓕꓲ ꓫꓵꓽ ꓟ ꓡ ꓞꓳ ꓔꓯ ꓚꓬꓴ ꓙ ꓡꓯ꓿ ꓕꓱ ꓡꓱ ꓐꓯ ꓡꓳ ꓟ꓿ ꓮ ꓡꓲꓳ ꓐꓯ ꓠꓬ ꓥꓪ ꓐꓰ ꓥꓪ ꓕꓲ ꓫꓵꓽ ꓟ ꓡ ꓞꓳ ꓔꓯ ꓠꓬ ꓛꓴ ꓛꓲ ꓡꓰ ꓝꓲ ꓠꓹ ꓟ ꓢꓰꓼ ꓠꓹ ꓟ ꓟꓶꓽ ꓬꓰ ꓝꓲ ꓠꓹ ꓟ ꓪꓴꓽ ꓗꓷꓳ꓿ ꓥꓪ ꓠꓴꓽ ꓔꓯ ꓚꓳ ꓑꓸ ꓚꓳ ꓟ ꓬꓰ ꓝꓲ ꓠꓹ ꓟ ꓪꓴꓽ ꓗꓷˍ ꓟ ꓡꓰ ꓥ ꓐꓷˍ ꓠꓬ ꓥꓪ ꓠꓽ ꓟꓽ ꓪꓴꓸ ꓐꓰ ꓔꓬ ꓡꓳ ꓫꓵꓽ ꓥ ꓡꓳ꓿ ꓮ ꓡꓲꓳ ꓐꓯ ꓠꓬ ꓠꓲꓹ ꓫꓸ ꓓꓴ ꓖꓳ ꓡꓱ ꓫꓵꓽ ꓡꓰ ꓪ ꓔꓲ ꓔꓯ ꓘꓶꓻ ꓡꓶꓽ ꓙꓵꓽ ꓟꓽ ꓙꓳ꓿ ꓥ ꓠꓴꓽ ꓔꓯ ꓚꓳ ꓑꓸ ꓬꓰ ꓝꓲ ꓡ ꓐꓯˍ ꓥ ꓠꓴ ꓔꓯ ꓮꓸ ꓫꓵ ꓟꓽ ꓘꓶꓻ ꓡꓶꓽ꓿ ꓖꓳ ꓡꓱ ꓥ ꓟꓲ ꓥꓪ ꓠꓴꓽ ꓢꓯꓼ ꓟꓬ ꓔꓯ ꓣꓴ ꓠꓹ ꓟ ꓬꓰˍ ꓟ ꓑꓶꓸ ꓓꓴ ꓐꓱ ꓫꓵꓽ ꓥ ꓐꓯ ꓓꓴ ꓟ ꓐꓯ ꓩꓴ ꓡꓳ꓿ ꓥꓪ ꓝꓲ ꓗꓪ ꓖꓳ ꓕꓯ ꓪ ꓔꓲ ꓵ ꓧ ꓫꓴ ꓡꓰ ꓪ ꓔꓲ ꓟ ꓵ ꓢꓶꓽ ꓕꓱ ꓔꓯ ꓠꓬꓲ ꓠꓹ ꓢꓲ ꓕꓱ ꓡꓱ ꓬꓰ ꓠꓹ ꓟ ꓓꓵꓽ ꓙꓽ ꓢꓴ ꓮꓽ ꓟ ꓥ ꓡ꓿ ꓥ ꓪꓽ ꓬꓲꓼ ꓤ ꓠꓬꓲ ꓤ ꓐꓴ ꓕꓱ ꓗꓪ ꓫꓵꓽ ꓕꓱ ꓟ ꓗꓪ ꓫꓸ ꓠꓯꓼ ꓢꓲ ꓐꓯ ꓠꓲ ꓥ꓿ ꓪꓴꓸ ꓡꓰ ꓗꓷ ꓡ ꓕꓽ ꓠꓴ ꓓꓵꓽ ꓙꓽ ꓠꓬꓲ ꓙꓲꓻ ꓙꓲ ꓓꓵꓽ ꓙꓽ ꓦ ꓥ ꓟꓲ ꓬꓲ ꓟꓶꓽ ꓗꓪ ꓠꓽ ꓠꓲ ꓣꓳ ꓬꓰ ꓔ ꓟ ꓑꓲꓸ ꓦ ꓓꓴ ꓟ ꓠꓲꓹ ꓟ ꓠꓯꓸꓼ ꓗꓪ ꓚꓵ ꓔ ꓓꓴ ꓟ ꓕꓲ ꓠꓬꓲ ꓣꓱꓻ ꓓꓳ ꓡ ꓕꓲ ꓠꓬꓲ ꓐꓶꓽ ꓓꓳ ꓡ ꓟ ꓦꓬꓼ ꓠꓬꓲ ꓙꓳˍ ꓐꓷ꓿ ꓧ ꓟꓶ ꓠꓶ ꓥ ꓟꓲ ꓮꓽ ꓘꓶꓹ ꓠꓲꓹ ꓟ ꓠꓯꓸꓼ ꓗꓪ ꓘꓶꓻ ꓡꓶꓽ ꓦ ꓟ ꓠꓲ ꓟꓶ ꓙ ꓙ ꓡꓳ꓿ ꓪꓴꓸ ꓡꓰ ꓖꓶ ꓠꓲ ꓣꓱꓻ ꓡ ꓝꓲꓸ ꓟ ꓠꓽ ꓠꓲ ꓮꓽ ꓙ ꓮꓸ ꓫꓵ ꓔꓶ ꓖꓶ ꓠꓲ ꓠꓲꓹ ꓞ ꓣꓱꓻ ꓡꓳ ꓫꓵꓽ ꓙꓳ꓾ ꓮꓽ ꓙ ꓣꓱꓻ ꓡꓳ ꓫꓵꓽ ꓙꓳ꓿ ꓖꓳ ꓠꓬꓲ ꓠꓬꓲꓸ ꓟꓲ ꓟꓲ ꓠꓯ ꓕꓱ ꓟ ꓠꓯꓸꓼ ꓗꓪ ꓥ ꓟꓲ ꓣꓳ ꓠꓲ ꓬꓰ ꓗꓷ ꓟ ꓠꓬ ꓣꓳ ꓜꓽ ꓓꓴ ꓥꓳ꓿ ꓡ ꓞꓳ ꓮ ꓡꓲ ꓬꓰ ꓠꓬ ꓖꓳ ꓡꓱ ꓣꓳ ꓟꓶ ꓓꓴ ꓥ꓿ ꓖꓳ ꓠꓬꓲ ꓪꓴ-ꓢ ꓟꓲꓽ ꓙꓬ ꓗꓪ ꓪꓴ-ꓢ ꓤ ꓠꓱ ꓐꓴ ꓠꓬ ꓬꓰ ꓟ ꓠꓯꓸꓼ ꓗꓪ ꓧꓪꓸ ꓛꓲ ꓢꓲ ꓠꓲ ꓮ ꓡꓲ ꓖꓶ ꓣꓳ ꓔꓯ ꓙꓲˍ ꓟ ꓙꓲˍ ꓟ ꓟꓶ ꓡ ꓠꓹ ꓟ ꓐꓱ ꓟ ꓥ꓿ ꓙꓲˍ ꓟ ꓫꓵꓸ ꓟ ꓟꓬꓽ ꓠꓬꓲ ꓫꓵꓸ ꓪ ꓡꓰ ꓠꓹ ꓟ ꓮꓽ ꓘꓶꓸ ꓣꓳ ꓚ ꓥꓶˍ ꓟ ꓫꓵꓸ ꓫꓵꓸ ꓕꓯ ꓠꓬ ꓮ ꓡꓲ ꓥ ꓟꓲ ꓡꓲ ꓗꓷ ꓟꓽ ꓓ꓿ ꓕꓲ ꓫꓵꓽ ꓡꓰ ꓕꓲ ꓫꓵꓽ ꓠꓬ ꓮꓽ ꓔꓳ ꓬꓲ ꓖꓳ ꓟꓽ ꓗꓷ ꓡꓰ꓿ ꓣꓳ ꓫꓸ ꓕꓱ ꓘꓶꓽ ꓙꓵ ꓥ ꓟꓲ ꓬꓲ ꓠꓲ ꓢꓪꓸ ꓔ ꓓꓴ ꓟ ꓥ ꓟ ꓑꓶꓸ ꓓꓴ ꓮ ꓕꓯꓽ ꓟꓲ ꓪꓴ-ꓢ ꓤ ꓠꓱ ꓐꓴ ꓠꓽ ꓕꓲ ꓕꓲ ꓔꓲ ꓢꓯꓸ ꓔꓬ ꓠꓹ ꓔ ꓐꓷ ꓐꓯ ꓠꓴ ꓟ ꓟꓸ ꓟꓲ ꓡꓯ ꓕꓲ ꓗꓪ ꓛꓬ ꓢꓲ ꓪꓽ ꓘꓴ ꓢꓯꓹ ꓠꓲ ꓐꓹ ꓐ ꓪꓴ-ꓢꓺꓳ꓾ ꓮꓽ ꓠꓱ ꓗꓪ ꓟ ꓵ ꓢꓲ ꓕꓱ ꓦꓬꓼ ꓠꓬꓲ ꓗꓪ ꓮ ꓡꓲ ꓒꓬꓱꓼ ꓡ ꓟ ꓫꓵꓽ ꓪꓴꓻ ꓥ ꓕ ꓑꓳꓸ ꓔꓯ ꓥꓪ ꓠꓴꓽ ꓚꓲꓸ ꓚ ꓡꓯꓽ ꓧꓪ ꓕꓯ ꓐꓹ ꓐꓳ ꓥꓪ ꓠꓴꓽ ꓥ ꓟꓲ ꓧꓪꓸ ꓛꓲ ꓐ ꓡ ꓝꓲ꓿ ꓬꓲ ꓪꓽ ꓠꓯꓸꓼ ꓗꓪ ꓒꓬꓱꓼ ꓞꓹ ꓟ ꓫꓵꓽ ꓪꓴ ꓑꓶꓸ ꓓꓴ ꓥꓪ ꓠꓴꓽ ꓥ ꓟꓲ ꓧꓪꓸ ꓛꓲ ꓓꓴ ꓮꓽ ꓟꓬꓹ ꓙꓳˍ ꓟ ꓔꓯˍ ꓟꓲ ꓧꓪꓸ ꓛꓲ ꓐ ꓡ ꓝꓲ꓿ ꓕꓱ ꓡꓱ ꓬꓰ ꓠꓬ ꓕꓱ ꓡꓱ ꓗꓷ ꓡ꓾ ꓖꓳ ꓡꓱ ꓬꓰ ꓠꓬ ꓖꓳ ꓡꓱ ꓗꓷ ꓡ ꓟ ꓔꓯˍ ꓟꓲ ꓬꓲ ꓜꓲ ꓓꓵꓽ ꓙ ꓐ ꓡ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ ꓫꓸ ꓟꓳ꓿ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿